ꓠꓬꓲ ꓟꓲ ꓟꓸ ꓟꓲ ꓕꓱ ꓟ ꓠꓯꓸꓼ ꓗꓪ ꓠꓬ ꓮꓽ ꓟꓲ ꓫꓵꓻ ꓟꓲ ꓠꓬꓲꓽ ꓦ ꓟ ꓞꓲ ꓡꓲ ꓠꓬꓲ ꓗꓪ ꓠꓽ ꓠꓲ ꓠꓵꓻ ꓠꓲꓹ ꓦꓬꓼ ꓠꓬꓲ ꓡꓯꓼ ꓐꓯ ꓢꓲ ꓕꓲ ꓟꓲ ꓠꓯꓼ ꓢꓴ ꓔꓬ ꓓꓴ ꓟ ꓣꓳ ꓢꓷꓸ ꓓꓴ ꓟ ꓥ ꓪ꓿ ꓣꓳ ꓢꓷꓸ ꓮꓽ ꓘꓶꓹ ꓢꓴ ꓟꓽ ꓘꓴ ꓥ ꓡ ꓥ ꓦꓲ ꓢꓲ ꓟ ꓔꓯ ꓢꓲ ꓪꓲ ꓕꓲ ꓪꓲ ꓖꓶ ꓟꓽ ꓘꓴ ꓥ꓿ ꓮꓸ ꓪꓽ ꓠꓽ ꓐꓳ ꓡꓯꓽ ꓘꓳ ꓠꓲ ꓢꓲ ꓪꓲ ꓖꓶ ꓡꓯꓽ ꓘꓳ ꓠꓲ ꓛꓲ ꓔꓴ ꓡꓯꓽ ꓘꓳ ꓠꓲ ꓟꓲ ꓓꓳꓽ ꓖꓶ ꓠꓲ ꓕꓱ ꓡꓱ ꓬꓲ ꓫꓵꓽ ꓕꓲ ꓟꓲ ꓠꓯꓼ ꓟ ꓗꓪ ꓕꓱ ꓡꓱ ꓔꓳꓸ ꓫꓵꓽ ꓐꓷ꓿ ꓖꓳ ꓡꓱ ꓥ ꓠꓽ ꓬꓲ ꓚꓰꓹ ꓠꓬꓴ ꓠꓽ ꓟꓽ ꓢꓲ ꓮꓽ ꓟꓲ ꓓꓽ ꓟꓸ ꓒ ꓮ ꓒꓴ ꓠꓲ ꓥ ꓟꓲ ꓡꓯꓼ ꓒꓯꓼ ꓝꓸ ꓒꓯꓼ ꓗꓪ ꓪ-ꓡꓯ-ꓕꓯ ꓟ ꓮ ꓕꓽ ꓓꓳ ꓡ ꓥ ꓐꓯˍ ꓟ ꓔꓯ ꓖꓶ ꓪꓴꓸ ꓗꓪ ꓖꓰ ꓢꓲ ꓠꓽ ꓔꓯ ꓠ ꓠꓹ ꓟꓶ ꓐꓷˍ ꓥꓳ꓿ ꓬꓲ ꓠꓲ ꓖꓶ ꓕꓲ ꓧꓪ ꓚꓲ ꓚ ꓟꓸ ꓪꓽ ꓗ ꓡ ꓥ꓿ ꓪꓴꓸ ꓖꓶ ꓥ ꓚꓲ ꓟꓶ ꓟꓽ ꓘꓴ꓿ ꓪꓴꓸ ꓖꓶ ꓠꓵꓻ ꓠꓲꓹ ꓦꓬꓼ ꓠꓬꓲ ꓐꓯˍ ꓟ ꓠꓬꓲꓽ ꓦ ꓟ ꓞꓲ ꓡꓲ ꓠꓬꓲ ꓟ ꓔꓯ ꓠꓵꓻ ꓠꓲꓹ ꓦꓬꓼ ꓠꓬꓲ ꓐꓯ ꓢꓲ ꓕꓲ ꓟꓲ ꓛꓬ ꓡꓱꓸꓼ ꓠꓬ ꓕꓱ ꓡꓱ ꓢꓴ ꓔꓬ ꓫꓵꓽ ꓦ ꓡꓱ ꓟꓽ ꓦ ꓡꓱ ꓢꓴ ꓡꓰ ꓠꓲ ꓠꓲꓹ ꓠꓵˍ ꓥꓳ꓾ ꓠꓲꓹ ꓠꓵˍ ꓥꓳ꓿ ꓚꓽ ꓚꓽ ꓠꓲꓹ ꓠꓵˍ ꓟꓽ ꓢꓷꓸ ꓟꓷꓽ ꓠꓷꓹ ꓠꓲꓹ ꓠꓵˍ ꓟꓽ ꓢꓷꓸ ꓡꓰ ꓐꓯ ꓔꓬ ꓟ ꓮꓽ ꓘꓶꓸ ꓙꓳ ꓐꓷ ꓥ꓿ ꓠꓬꓲꓸ ꓟꓲ ꓟꓳꓼ ꓡꓳ ꓝꓲꓸ ꓕꓱ ꓟ ꓠꓯꓸꓼ ꓗꓪ ꓪꓴ-ꓢ ꓬꓲ ꓐꓯ ꓘꓶꓽ ꓗꓪ ꓐꓰ ꓙꓻ ꓡꓯꓽ ꓘꓳ ꓠꓲꓹ ꓫꓵˍ ꓟ ꓠꓬ ꓖꓳ ꓟ ꓐꓰ ꓛꓳ ꓢꓲ ꓠꓵꓻ ꓠꓲꓹ ꓟ ꓢ ꓫꓵꓽ ꓙꓳˍ ꓟ ꓔꓯ ꓟꓳꓸ ꓠꓬꓲꓸ ꓟꓲ ꓟꓳꓼ ꓡꓳ ꓗꓪ ꓕꓱ ꓡꓱ ꓙꓻ ꓡꓯꓽ ꓘꓳ ꓓꓴ ꓥꓳ꓿ ꓦꓯꓸ ꓟꓶ ꓘꓶꓽ ꓡꓽ ꓬꓲ ꓕꓽ ꓖꓶ ꓦꓲ ꓘꓴꓻ ꓔꓬ ꓢꓴ ꓠꓲ ꓠꓬꓲꓸ ꓟꓲ ꓟꓸ ꓒ ꓠꓲ ꓟꓸ ꓟꓲ ꓟꓸ ꓫꓵꓽ ꓚ ꓪꓽ ꓡꓶ ꓕꓯ ꓟꓸ ꓟꓲ ꓚ ꓳ ꓡꓱ ꓥ ꓟꓲ ꓠꓵꓻ ꓠꓲꓹ ꓟ ꓢ ꓫꓵꓽ ꓙꓳˍ ꓙꓳ ꓐꓯ ꓕꓯ ꓕꓲ ꓫꓵꓽ ꓟꓸ ꓫꓵꓽ ꓥ ꓠꓬꓲꓽ ꓫꓵꓽ ꓟꓸ ꓫꓵꓽ ꓥ ꓕꓱ ꓡꓱ ꓠ ꓠꓬꓲ ꓡ ꓕꓯ ꓒꓳꓹ ꓖꓶ ꓗꓴꓸ ꓠꓹ ꓟ ꓟꓲ ꓣꓳ ꓚꓬꓹ ꓪ꓿ ꓟꓽ ꓥ ꓥꓳ ꓐꓯ ꓠꓬꓲꓸ ꓟꓲ ꓕꓲ ꓠꓬꓲ ꓕꓱ ꓗꓪ ꓟꓳꓼ ꓡꓳ ꓗꓪ ꓪꓽ ꓘꓴ ꓦꓬꓼ ꓓꓳꓽ ꓟ ꓡꓰ ꓑꓯ ꓠꓽ ꓡ ꓠꓬꓹ ꓓꓴ ꓟ ꓫꓵꓹ ꓙꓲ ꓖꓴ ꓟꓽ ꓙꓳ ꓗ ꓡ ꓗꓴꓸ ꓥ꓿ ꓠꓬꓲꓸ ꓟꓲ ꓣꓳ ꓙꓻ ꓡꓯꓽ ꓘꓳ ꓠꓲꓹ ꓫꓵˍ ꓟ ꓠꓵꓻ ꓠꓲꓹ ꓢ ꓫꓵꓽ ꓕꓱ ꓟ ꓠꓯꓸꓼ ꓗꓪ ꓡꓳꓸ ꓠꓬ ꓕꓯ ꓕꓱ ꓡꓱ ꓡꓳꓸ ꓟꓳꓻ ꓓ ꓥ꓿ ꓬꓲ ꓪꓴꓸ ꓕꓲ ꓟ ꓔꓯ ꓙꓻ ꓡꓯꓽ ꓘꓳ ꓠꓲꓹ ꓫꓵˍ ꓟ ꓠꓬ ꓢ-ꓓꓯ ꓠꓵꓻ ꓠꓲꓹ꓾ ꓠꓲꓽ ꓪ ꓔꓲ ꓢ-ꓓꓯ ꓠꓵꓻ ꓠꓲꓹ ꓕꓱ ꓟ ꓔꓯ ꓙꓻ ꓡꓯꓽ ꓘꓳ ꓙꓰˍ ꓥꓳ꓿ ꓬꓲ-ꓢ-ꓬ ꓞꓲ ꓡꓲ ꓕꓱ ꓞꓲ ꓠꓬꓲꓽ ꓝꓲ ꓞꓲ ꓥꓪꓽ ꓝꓲ ꓗꓪ ꓛꓲ ꓟꓽ ꓠꓲ ꓪꓴꓽ ꓡ ꓠꓲ ꓐꓱ ꓡꓱ ꓡꓱˍ ꓟ ꓠꓯꓼ ꓗꓴ ꓟ ꓜꓰꓳ꓾ ꓠꓯꓼ ꓝꓲꓸ ꓬꓲ ꓤꓽꓳ꓾ ꓠꓴ ꓮ ꓡꓲ ꓗꓷ ꓡꓰ ꓠꓬꓲ ꓟꓴꓽ ꓗꓪ ꓗꓪ ꓐꓰ ꓞꓰꓻ ꓡꓰˍ ꓡ꓿ ꓞꓳ ꓫꓵꓽ ꓟꓵꓽ ꓔꓯ ꓦꓴ ꓧꓪꓸ ꓡꓰ ꓢꓴ ꓠꓴ ꓠꓬ ꓮ ꓡꓲ ꓗꓹ ꓠꓬꓲ ꓓꓳꓽ ꓡꓰˍ ꓡ꓿ ꓠꓴ ꓠꓬ ꓠꓴ ꓠꓲꓹ ꓟ ꓗꓪ ꓕꓲ ꓥꓪ ꓠꓽ ꓟꓴꓽ ꓗꓪ ꓗꓪ ꓓꓯ ꓙꓰˍ ꓥꓳ꓿ ꓠꓬꓲꓽ ꓥꓪ ꓙꓵꓽ ꓠꓬꓲꓸ ꓕꓲ ꓔꓯ ꓠꓬ ꓪꓴ-ꓢ ꓬꓲ ꓗꓴ ꓤ ꓐꓴ ꓕꓯꓽ ꓢꓲ ꓗꓪ ꓬꓰˍ ꓥꓳ꓿ ꓢ ꓥꓪ ꓠꓬ ꓖꓴ ꓪꓴꓸ ꓑꓶꓸ ꓗꓪ ꓟ ꓪꓽ ꓚꓲ ꓗꓪ ꓠꓬꓲꓸ ꓠꓸ ꓥꓳ꓿ ꓡꓲ ꓥꓪ ꓠꓬ ꓟꓴ ꓗꓴꓸ ꓕꓯꓽ ꓢꓲ ꓟꓴˍ ꓟ ꓗꓪ ꓓꓯ ꓙꓰˍ ꓥꓳ꓿ ꓥꓪ ꓠꓬ ꓟꓴ ꓡꓳꓹ ꓬꓰ ꓢꓴˍ ꓐꓰ ꓔꓱꓹ ꓪꓴꓹ ꓗꓷ ꓡꓰ ꓢ ꓥꓳ ꓙꓳ꓿ ꓠꓵꓻ ꓠꓲꓹ ꓕꓱ ꓟ ꓠꓯꓸꓼ ꓗꓪ ꓡꓳꓸ ꓠꓬ ꓕꓯ ꓢ-ꓓꓯ ꓠꓵꓻ ꓠꓲꓹ ꓕꓱ ꓟ ꓠꓽ ꓠꓲ ꓥꓪ ꓔꓯ ꓠꓲꓹ ꓠꓵˍ ꓟ ꓥꓪ ꓕꓱ ꓗꓪ ꓬꓲ ꓥꓪꓽ ꓘꓶꓽ ꓐꓯˍ ꓥ꓿ ꓮꓽ ꓢꓳ ꓣꓳ ꓵ ꓗꓷ ꓟ ꓗꓪ ꓥꓪꓽ ꓘꓶꓽ ꓬꓲ ꓪꓴꓸ ꓕꓽ ꓢ-ꓓꓯ ꓟꓽ ꓥ ꓠꓯ ꓪꓴ-ꓢ ꓟꓲꓽ ꓙꓬ ꓗꓪ ꓔꓬ ꓢꓴ ꓠꓯꓼ ꓗꓴ ꓟ ꓜꓰ ꓚꓵꓸ ꓡꓳ ꓑꓶ ꓥꓳꓽ ꓗꓪ ꓝꓲ ꓓꓴ ꓥ ꓪ꓿ ꓖꓳ ꓡꓱ ꓥ ꓟꓲ ꓬꓲ ꓠꓲꓹ ꓟ ꓠꓯꓸꓼ ꓗꓪ ꓓꓵꓽ ꓙˍ ꓕꓯ ꓮꓸ ꓫꓵ ꓖꓶ ꓥꓪ ꓔꓯꓹ ꓓꓰꓽ ꓥꓪ ꓓꓰꓽ ꓠꓲꓹ ꓠꓵ ꓥꓪ ꓔꓯꓹ ꓓꓰꓽ ꓥꓪ ꓔꓯꓹ ꓓꓰꓽ ꓐꓯˍ ꓟ ꓥꓪ ꓠꓬ ꓟꓴꓽ ꓗꓪ ꓓꓯ ꓬꓰ ꓓꓴ ꓥ꓿ ꓗꓴ ꓜꓽ ꓕꓯꓽ ꓢꓲ ꓗꓪ ꓙꓵꓽ ꓠꓬꓲꓸ ꓕꓲ ꓔꓶ ꓖꓴ ꓪꓴꓸ ꓑꓶꓸ ꓗꓪ ꓟ ꓟꓴˍ ꓟ ꓗꓪ ꓥꓪ ꓥꓪ ꓐꓱ ꓶ ꓥꓪ ꓐꓱ ꓶ ꓥꓪ ꓐꓱ ꓶ ꓓꓰꓽ ꓔꓵꓽ ꓙꓳ ꓫꓵꓽ ꓕꓱ ꓟ ꓠꓽ ꓢ-ꓓꓯ ꓗꓪ ꓐꓰ ꓡꓻ ꓟ ꓢ-ꓓꓯ ꓠꓵ ꓠꓲꓹ ꓬꓲ ꓚꓰ ꓟ ꓠꓬ ꓥꓪ ꓚꓲ ꓛꓬ ꓔꓯ ꓠꓲꓹ ꓠꓵˍ ꓟ ꓥꓪ ꓐꓱ ꓶ ꓡꓰ ꓢꓪꓸ ꓔ ꓓꓴ ꓟ ꓕꓱ ꓟ ꓥ ꓐꓷ ꓐꓰ ꓢꓷ ꓪꓽ ꓓ ꓥ꓿ ꓮꓸ ꓫꓵ ꓗꓪ ꓥ ꓟꓲ ꓢꓲꓽ ꓫꓬ ꓕꓳ ꓶ ꓗꓪ ꓡꓳꓸ ꓠꓬ ꓕꓯ ꓠꓬ ꓦꓯꓸ ꓠꓲꓹ ꓙꓵꓽˍ ꓟ ꓠꓲꓹ ꓦꓯꓸ ꓟꓬ ꓦꓯꓸˍ ꓟ ꓕꓱ ꓟ ꓠꓬ ꓬꓲ ꓔꓯ ꓟ ꓥꓪ ꓔꓯ ꓒꓬꓱꓼ ꓡ ꓝꓲ ꓬꓲ ꓶꓽ ꓟ ꓥꓪ ꓶꓽ ꓒꓬꓱꓼ ꓡ ꓝꓲ ꓐꓯˍ ꓟ ꓥꓪ ꓥꓪ ꓐꓯˍ ꓟ ꓕꓱ ꓟ ꓠꓯꓸꓼ ꓗꓪ ꓠꓬ ꓢ-ꓓꓯ ꓠꓵ ꓠꓲꓹ ꓢ-ꓓꓯ ꓠꓬ ꓚꓲ ꓛꓬ ꓔꓯ ꓡꓰ ꓠꓲꓹ ꓠꓵˍ ꓟ ꓠꓵ ꓠꓲꓹ ꓥ ꓐꓷ꓿ 2 ꓒꓲ-ꓕꓱ ꓕꓳ ꓶ 2 ꓕꓱ 22 ꓝꓲ ꓠꓯꓸꓼ ꓗꓪ ꓡꓳꓸ ꓠꓬ ꓕꓯ ꓢ-ꓓꓯ ꓬꓲ ꓔꓯ ꓓꓴ ꓠꓬ ꓮꓸ ꓠꓽ ꓥ꓿ ꓮꓸ ꓠꓽ ꓕꓱ ꓟ ꓮꓽ ꓢꓳ ꓐꓹ ꓟꓴꓽ ꓡꓳ ꓙꓲ ꓙꓲ ꓜꓽ ꓐꓳ ꓦ ꓢꓲ ꓠꓲ ꓜꓽ ꓠꓬꓽ ꓜꓲꓼ ꓢꓲ ꓬꓲꓼ ꓡ ꓢꓲ ꓒꓲꓼ ꓗ ꓡ ꓪ꓿ ꓒꓲꓼ ꓗ ꓡ ꓥ ꓟꓲ ꓕꓱ ꓟ ꓒꓲꓹ ꓒꓲꓼ ꓗꓷ ꓫꓬꓼ ꓠꓲ ꓐꓯ ꓢꓲ ꓠꓲ ꓠꓽ ꓬꓲ ꓟꓽ ꓗꓴꓸ꓿ ꓕꓯ ꓟ ꓔꓲ ꓠꓲ ꓝꓮꓲ ꓕꓲ ꓧꓪꓹ ꓔꓲ ꓗꓷ ꓢꓲꓽ ꓓꓴ ꓥ ꓐꓯ ꓢꓲ ꓠꓲ ꓬꓲ ꓡ ꓛꓱꓹ ꓕꓲ ꓫꓵꓽ ꓡꓯꓼ ꓤ ꓡꓯꓼ ꓡꓶꓽ ꓗꓹ ꓠꓬ ꓠꓲꓹ ꓘꓪ ꓫꓵꓻ ꓡꓰ ꓓꓴ ꓟꓽ ꓙꓳ꓾ ꓢꓲ ꓘꓪ ꓓꓰꓼ ꓓꓴ ꓟꓽ ꓙꓳ꓾ ꓥꓪ ꓐꓳ ꓡ ꓢꓲ ꓮ ꓬꓰ ꓒꓲꓹ ꓒꓲꓽ ꓒꓲꓽ ꓖꓶ ꓟ ꓠꓲ ꓡꓳ ꓧꓴ ꓠꓲꓹ ꓟꓽ ꓫꓵ ꓥꓪ ꓔꓲ ꓜꓽ ꓓꓴ ꓥ ꓐꓯˍ ꓟ ꓜꓽ ꓠꓱ ꓔ ꓕꓽ ꓢꓷꓸ ꓠꓲꓹ ꓕꓳ ꓶ ꓢꓪꓸ ꓕꓽ ꓮꓽ ꓒꓴꓸ ꓕꓳ ꓶ ꓥ ꓠꓴꓽ ꓖꓶ ꓔꓲ ꓠꓽ ꓢꓳ ꓦ ꓥ꓿ ꓮ ꓡꓲ ꓢꓳ ꓦ ꓕꓽ ꓮꓽ ꓒꓴꓸ ꓕꓳ ꓶ ꓟ ꓗꓪ ꓐꓯ ꓕꓽ ꓖꓪ ꓬꓲꓻ ꓐꓬꓱ ꓕꓲ ꓟ ꓙꓳˍ ꓢꓲ ꓠꓲ ꓢꓲꓹ ꓓꓱꓽ ꓟ ꓕꓲ ꓟ ꓙꓳˍ ꓢꓲ ꓠꓲ ꓮꓳ ꓟ ꓗꓪ ꓪꓽ ꓠꓽ ꓟ ꓔꓯ ꓬꓲ ꓢꓲ ꓒꓽ ꓟ ꓬꓲ ꓧꓪꓽ ꓪꓵꓽ ꓔꓳ ꓟ ꓕꓲ ꓟ ꓖꓴꓽ ꓐꓷ꓿ ꓮ ꓕꓽ ꓠꓽ ꓠꓲ ꓖꓳ ꓢꓯꓸ ꓛꓳꓽ ꓒꓯꓹ ꓠꓬꓲ ꓟ ꓑꓶꓸ ꓓꓴ ꓬꓲ ꓛꓳꓽ ꓒꓯꓹ ꓔꓬ ꓕꓽ ꓠꓽ ꓠꓲ ꓕꓱ ꓟ ꓕꓱ ꓟ ꓬꓲ ꓧꓪꓽ ꓡ ꓥꓳ ꓡꓯ ꓥꓪ ꓶꓽ ꓟ ꓥꓪ ꓔꓯ ꓟ ꓐꓯ ꓢꓲ ꓠꓲ ꓳꓸ ꓟ ꓠꓬꓲ ꓢꓲ ꓠꓲ ꓔꓽ ꓖꓴꓽ ꓟ ꓗꓪ ꓚ ꓬꓰ ꓐꓷ꓿ ꓚ ꓬꓰ ꓕꓽ ꓠꓲ ꓙꓳ ꓦ ꓥꓳꓽ ꓟ ꓠꓲ ꓗꓪ ꓧꓪꓽ ꓪꓵꓽ ꓔꓳ ꓡꓰ ꓗꓸ ꓗꓸ ꓐꓯ ꓙꓳ ꓮꓸ ꓠꓽ ꓕꓲ ꓟ ꓔꓯ ꓚ ꓚꓳ ꓒꓯꓹ ꓥ ꓔꓯ ꓟ ꓓꓯꓽ ꓢ ꓖꓳ ꓟ ꓢꓲ ꓪꓴꓽ ꓐꓷ ꓡꓯ ꓢꓲ ꓦꓯꓼ ꓐꓯ ꓠꓲ ꓙꓳ ꓕꓲ ꓘꓳꓼ ꓩꓴ ꓗꓷ ꓕꓽ ꓠꓽ ꓠꓲ ꓧꓪꓽ ꓪꓵꓽ ꓔꓳ ꓟ ꓡꓰ ꓮꓸ ꓙꓬ ꓞꓰꓻ ꓬꓲ ꓡꓰ ꓮꓸ ꓙꓬ ꓔꓵꓺ ꓒ ꓙꓰ ꓒ ꓬꓲ ꓧꓪꓽ ꓪꓵꓽ ꓔꓳ ꓬꓲ ꓤ ꓟꓽ ꓪ꓿ ꓮ ꓡꓲ ꓙꓳˍ ꓟꓲ ꓙꓳ ꓟꓽ ꓡꓳ꓿ ꓮ ꓡꓲ ꓤ ꓐꓳ ꓡꓰ ꓢꓲ ꓒꓲꓼ ꓡ ꓥ ꓟꓲ ꓬꓲ ꓖꓳ ꓡꓱ ꓔꓯ ꓒꓲꓼ ꓦ ꓟ ꓔꓯ ꓡꓳ ꓩꓴ ꓠꓲꓹ ꓟꓽ ꓫꓵˍ ꓟ ꓥꓪ ꓶꓽ ꓓꓰꓽ ꓥꓪ ꓶꓽ ꓓꓰꓽ ꓓꓴꓽ ꓙˍ ꓟ ꓢ-ꓓꓯ ꓠꓵ ꓠꓲ ꓥꓳꓽ ꓙꓱ ꓕꓳ ꓶ 30 ꓕꓱ 15 ꓝꓲꓸ ꓗꓪ ꓪꓰꓼ ꓟꓸ ꓟꓲꓽ ꓖꓳ ꓗꓪ ꓙꓳˍ꓿ ꓪꓰꓼ ꓐꓯˍ ꓟ ꓠꓬ ꓠꓴ ꓪꓽ ꓠꓬ ꓟꓽ ꓢꓷ꓿ ꓮꓽ ꓖ ꓟꓵꓽ ꓡꓲ ꓛꓲ ꓟꓵꓽ ꓗꓪ ꓔꓬ ꓢꓴ ꓠꓬ ꓮꓽ ꓘꓶꓻ ꓢꓷꓸ ꓥ꓿ ꓪꓰꓼ ꓠꓽ ꓠꓴ ꓕꓱ ꓡꓱ ꓛꓵꓽ ꓠꓲ ꓕꓱ ꓡꓱ ꓛꓵꓽ ꓠꓲ ꓡꓳꓸ ꓡꓳꓸ ꓐꓯ ꓠꓲ ꓐꓲ ꓡꓴꓸ ꓡꓰ ꓡꓳꓸ ꓬꓰˍ ꓥ ꓟꓲ ꓠꓴ ꓔꓯ ꓩꓴ ꓗꓷ ꓡ ꓚꓵ ꓕꓽ ꓫꓬꓹ꓿ ꓕꓱ ꓡꓱ ꓠꓲ ꓢꓰ ꓢꓲꓽ ꓟ ꓕꓱ ꓡꓱ ꓓꓳ ꓡ ꓖꓴˍ ꓥ ꓟꓲ ꓪꓰꓼ ꓓꓻ ꓣꓳ ꓢꓷꓸ ꓠꓴ ꓟ ꓥꓳ ꓡꓳꓸ ꓡꓳꓸ ꓤ ꓐꓳ ꓡꓰˍ ꓥ ꓟꓲ ꓮ ꓡꓲ ꓔꓲ ꓗꓪ ꓓꓳ ꓡ ꓗꓪ ꓛꓲ ꓥ ꓟꓲ ꓠꓲꓹ ꓘꓪ ꓟꓽ ꓫꓵ ꓙꓳ꓿ ꓥꓳꓽ ꓙꓱ ꓕꓳ ꓶ 30 ꓕꓱ 15 ꓝꓲꓸ ꓗꓪ ꓕꓱ ꓡꓱ ꓐꓯˍ ꓥ꓿ ꓠꓲꓹ ꓘꓪ ꓟꓽ ꓫꓵˍ ꓟ ꓠꓲꓹ ꓘꓪ ꓟꓽ ꓫꓵ ꓐꓯ ꓕꓯ ꓡꓯꓼ ꓔꓲ ꓐꓯ ꓠꓸ ꓥꓳ ꓡꓯ ꓥ ꓡꓲ ꓢꓴ ꓥꓪ ꓙꓳ ꓠꓽ ꓮ ꓡꓲ ꓟꓽ ꓓꓯꓽ ꓢ ꓐꓯ ꓟꓽ ꓠꓺꓳ꓿ ꓕꓱ ꓟ ꓥ ꓡꓳꓼ ꓡꓰꓳ ꓥ ꓙꓳ ꓡꓰꓳ ꓐꓯ ꓟꓽ ꓘꓴ꓾ ꓥ ꓜꓽ ꓐꓳ ꓦ ꓥ ꓛꓳꓽ ꓒꓯꓹ ꓗꓷ ꓜꓽ ꓞꓲ ꓐꓯ ꓟꓽ ꓘꓴ꓾ ꓥ ꓓꓰꓽ ꓥ ꓓꓰꓽ ꓮ ꓠꓬ ꓙꓳ ꓡꓰ ꓙꓳ ꓮ ꓠꓬ ꓟꓶ ꓮ ꓠꓬ ꓒꓵꓽ ꓡꓰ ꓒꓵꓽ ꓓꓪ ꓥꓪ ꓕꓱ ꓟ ꓠꓽ ꓠꓲ ꓢ-ꓓꓯ ꓠꓲꓹ ꓠꓵ ꓠꓲꓹ ꓠꓽ ꓚꓲ ꓛꓬ ꓔꓯˍ ꓡꓰ ꓠꓲꓹ ꓠꓵˍ ꓟ ꓠꓬ ꓢ-ꓓꓯ ꓠꓵ ꓠꓲꓹ ꓥ ꓐꓷ ꓐꓰ ꓠꓵ ꓠꓲꓹ ꓠꓯꓸꓼ ꓗꓪ ꓬꓲ ꓪꓴꓸ ꓕꓲ ꓘꓶꓽ ꓠꓬ ꓕꓱ ꓟ ꓥ꓿ ꓠꓬꓲꓽ ꓘꓶꓽ ꓕꓲ ꓘꓶꓽ ꓗꓪ ꓙꓻ ꓡꓯꓽ ꓘꓳˍ ꓕꓯ ꓕꓱ ꓡꓱ ꓥꓳ꓿ ꓡꓴꓽ ꓘꓹ 6 ꓕꓱ 32 35 ꓗꓪ ꓕꓱ ꓡꓱ ꓐꓯ ꓔ ꓡꓳ꓿ ꓠꓴ ꓪꓽ ꓠꓽ ꓠꓴ ꓪꓽ ꓔꓯ ꓠꓲꓹ ꓠꓵ ꓢꓴ ꓔꓯˍ ꓡꓰ ꓠꓲꓹ ꓠꓵˍ ꓠꓬ ꓮꓸ ꓫꓵ ꓙꓲ ꓖꓴ ꓙꓳˍ ꓡ꓿ ꓮ ꓡꓲꓳ ꓐꓯ ꓠꓬ ꓝꓴꓲ ꓙꓳ ꓢꓴ ꓐꓴˍ ꓟꓲ ꓬꓲ ꓪꓽ ꓔꓯ ꓠꓲꓹ ꓠꓵ ꓢꓴ ꓔꓯˍ ꓡꓰ ꓠꓲꓹ ꓠꓵˍ ꓡꓳ꓿ ꓠꓴ ꓪꓽ ꓠꓬ ꓠꓴ ꓪꓽ ꓔꓯ ꓙꓲˍ ꓟ ꓬꓰ ꓖꓶ ꓢꓴ ꓔꓯˍ ꓡꓰ ꓙꓲˍ ꓟ ꓬꓰ ꓖꓶˍ ꓠꓬ ꓮꓸ ꓫꓵ ꓙꓲ ꓖꓴ ꓙꓳˍ ꓡ꓿ ꓮ ꓡꓲꓳ ꓐꓯ ꓠꓬ ꓝꓴꓲ ꓬꓰ ꓢꓴ ꓐꓴˍ ꓟꓲ ꓖꓳ ꓡꓱ ꓬꓰˍ ꓡꓳ꓿ ꓠꓴ ꓪꓽ ꓠꓬ ꓚꓱꓹ ꓖꓶ ꓡ ꓓꓴ ꓙꓳ ꓢꓴ ꓔꓯˍ ꓡꓰ ꓛꓵꓽ ꓖꓶ ꓥꓪꓸ ꓖꓶˍ ꓠꓬ ꓮꓸ ꓫꓵ ꓙꓲ ꓖꓴ ꓙꓳˍ ꓡ꓿ ꓝꓴꓲ ꓬꓰ ꓢꓴ ꓐꓴˍ ꓟꓲ ꓚꓱꓹ ꓖꓶ ꓡ ꓝꓲ ꓠꓹ ꓟ ꓝꓴꓲ ꓬꓰ ꓢꓴ ꓔꓯ ꓛꓵꓽ ꓖꓶˍ ꓡꓳ꓿ ꓠꓴ ꓪꓽ ꓠꓽ ꓛꓴꓽ ꓙꓳ ꓢꓴ ꓔꓯ ꓠꓲꓹ ꓠꓵ ꓢꓲ ꓬꓲ ꓪꓽ ꓔꓯ ꓙꓲˍ ꓟ ꓬꓰ ꓖꓶ ꓝꓮꓲ ꓠꓬ ꓢꓴ ꓔꓯ ꓛꓵꓽ ꓖꓶˍ ꓠꓬ ꓚꓱꓹ ꓖꓶ ꓡ ꓠꓹ ꓟ ꓔꓯ ꓕꓽ ꓥꓳ ꓡꓳ꓿ ꓖꓳ ꓡꓱ ꓠꓬꓲ ꓠꓴ ꓪꓽ ꓡꓯꓼ ꓫꓴ ꓠꓽ ꓬꓲ ꓓꓽ ꓟ ꓥ ꓢꓲ ꓟꓳꓻ ꓡꓳꓹ ꓬꓰ ꓢꓴ ꓬꓲ ꓤ ꓠꓱ ꓬꓰ ꓟꓶˍ ꓥꓳ꓿ ꓮ ꓡꓲꓳ ꓐꓯ ꓠꓬ ꓪꓴ-ꓢ ꓟꓲ ꓫꓸ ꓟꓳ ꓠꓲꓹ ꓟꓽ ꓙꓳ ꓢꓴˍ ꓐꓰ ꓞꓳ ꓥꓶ ꓔꓯ ꓕꓲ ꓡꓰꓹꓼ ꓐꓰ ꓙꓽ ꓗꓪ ꓡꓳ꓿ ꓠꓬꓲꓽ ꓟ ꓕꓲ ꓟ ꓠꓵ ꓠꓲꓹ ꓕꓱ ꓟ ꓠꓬ ꓞꓳ ꓤ ꓠꓵ ꓠꓲꓹ ꓡ ꓞꓳ ꓠꓵ ꓠꓲꓹ ꓕꓱ ꓟ ꓠꓬ ꓬꓰ-ꓢꓴ ꓔꓯ ꓟꓽ ꓦ ꓡꓱˍ ꓕꓯˍ ꓟꓲ ꓞꓳ ꓤ ꓠꓯꓸꓼ ꓗꓪ ꓠꓽ ꓮ ꓡꓲ ꓟ ꓡꓰ ꓕꓱ ꓡꓱ ꓠꓵ ꓠꓲꓹ ꓕꓲ ꓫꓵꓽ ꓟ ꓙꓳˍ ꓥ꓿ ꓠꓴ ꓔꓯ ꓠꓬꓲ ꓠꓽ ꓢꓲ ꓥꓪ ꓠꓲ ꓬꓲ ꓔꓯ ꓠꓲꓹ ꓠꓵ ꓕꓯ ꓬꓲ ꓖꓶ ꓥꓪ ꓔꓯ ꓕꓱ ꓡꓱ ꓠꓲꓹ ꓠꓵ ꓡ ꓥꓳ꓿ ꓥꓪ ꓠꓲ ꓒꓴ ꓕꓲ ꓔꓴ ꓬꓰ ꓙ ꓕꓯ ꓬꓲ ꓖꓶ ꓥꓪ ꓔꓯ ꓮ ꓟꓶ ꓦꓬꓼ ꓕꓲ ꓔꓴ ꓔꓲ ꓬꓰ ꓕꓲ ꓝꓱꓹ ꓡ ꓥꓳ ꓐꓯ ꓠꓴ ꓟ ꓕꓱ ꓡꓱ ꓓꓵꓽ ꓙˍ ꓟ ꓝꓴꓲ ꓖꓶ ꓡꓯꓽ ꓘꓳˍ ꓟ ꓡꓲꓸ ꓖꓶ ꓡꓯꓽ ꓘꓳˍ ꓟ ꓠꓵꓻ ꓠꓲꓹ ꓕꓱ ꓟ ꓠꓽ ꓞꓳ ꓤ ꓠꓵꓻ ꓠꓲꓹ ꓥ꓿ ꓢ-ꓓꓯ ꓠꓽ ꓠꓲ ꓡꓲꓸ ꓖꓶˍ ꓠꓲ ꓟꓽ ꓐꓯˍ ꓢꓴ ꓠꓽ ꓬꓲ ꓔꓯꓸ ꓓꓰꓽ ꓥ ꓐꓯˍ ꓥ꓿ ꓳꓸ ꓟꓽ ꓢ-ꓓꓯ ꓠꓵꓻ ꓠꓲ ꓮ ꓟꓶ ꓞꓳ ꓤ ꓠꓵꓻ ꓠꓲꓹ ꓠꓽ ꓠꓲ ꓥꓪ ꓠꓴ ꓔꓯ ꓖꓶ꓾ ꓠꓴ ꓥꓪ ꓔꓯ ꓖꓶ꓾ ꓡꓲꓸ ꓖꓶ ꓡꓯꓽ ꓘꓳˍ ꓟ ꓝꓴꓲ ꓖꓶ ꓡꓯꓽ ꓘꓳˍ ꓟ ꓠꓵꓻ ꓠꓲꓹ ꓥ ꓪ꓿ ꓡꓴꓽ ꓘꓹ 14 ꓕꓱ 13 ꓝꓲꓸ ꓗꓪ ꓕꓱ ꓡꓱ ꓐꓳ ꓔ ꓡꓳ꓿ 14 ꓕꓱ 13 ꓝꓲꓸ꓿ ꓠꓴ ꓪꓽ ꓜꓻ ꓫꓴˍ ꓕꓯ ꓞꓳ ꓫꓸˍ ꓐꓰ ꓛꓲ ꓐꓬ ꓡꓯꓼ ꓐꓯ ꓢꓴˍ ꓐꓰ ꓛꓲ ꓫꓳꓸˍ ꓐꓰ ꓟꓬ ꓔꓶ ꓔꓯ ꓘꓴꓻ ꓖꓶ ꓜꓽ꓿ ꓬꓲ ꓪꓽ ꓠꓽ ꓠꓴ ꓔꓯ ꓮꓸ ꓫꓵ ꓡꓲꓸ ꓖꓶ ꓓꓴ ꓟꓽ ꓙꓳˍ ꓠꓬꓲ ꓠꓴ ꓠꓬ ꓶꓼ ꓤ ꓫꓱꓹ ꓤ ꓟꓶ ꓢꓲ ꓙꓵꓻ ꓫꓬꓹ ꓢꓴ ꓐꓴ ꓢꓯꓸ ꓬꓲꓼ ꓡ ꓕꓯ ꓠꓴ ꓔꓯ ꓡꓲꓸ ꓖꓶ ꓡ ꓥꓳ꓿ ꓠꓬꓲꓸ ꓟꓲ ꓣꓳꓽ ꓠꓽ ꓟꓲ ꓠꓯ ꓕꓱ ꓟ ꓠꓯꓸꓼ ꓗꓪ ꓠꓽ ꓕꓲ ꓑꓹ ꓤ ꓔꓬ ꓟ ꓡ ꓞꓳ ꓡꓰ ꓥꓳ꓾ ꓪꓰ ꓤ ꓡꓰ ꓥꓳ꓿ ꓣꓳ ꓐꓱ ꓶ ꓕꓲ ꓞꓲꓼ ꓕꓲ ꓑ ꓟ ꓪꓴ-ꓢ ꓬꓲ ꓦꓲ ꓠꓯ ꓮ ꓕꓯꓽ ꓟꓲ ꓔꓬ ꓙꓰ ꓓꓴ ꓥ꓿ ꓕꓲ ꓗꓪ ꓒ-ꓡꓲ-ꓢꓷ ꓐꓴˍ ꓐꓰ ꓙꓵꓽ ꓗ ꓒ ꓐꓴ ꓥ ꓠꓬ ꓬꓲ-ꓢꓷ-ꓡꓰ ꓡ ꓞꓳ ꓐꓴ ꓬꓴ-ꓔ ꓡ ꓞꓳ ꓐꓴ ꓠꓬ ꓜꓽ ꓘꓶꓹ ꓘꓴ ꓖꓶ ꓜꓽ ꓐꓷ꓿ ꓜꓽ ꓘꓴ ꓖꓶ ꓜꓽ ꓞꓳ ꓐꓳ ꓔꓯ ꓕꓲ ꓘꓴ ꓖꓶ ꓜꓽ ꓥ ꓠꓲ ꓞꓳ ꓐꓳ ꓔꓲ ꓦꓲ ꓟ ꓔꓯ ꓘꓴ ꓠꓯꓸ ꓦꓬꓼ ꓖꓶ ꓥ ꓔꓯ ꓪꓴꓸ ꓟ ꓠꓲ ꓪꓴꓸ ꓣꓴ ꓟ ꓘꓴ ꓝꓱꓹ ꓖꓶ ꓡ꓿ ꓠꓴ ꓡꓰ ꓕꓲ ꓜꓽ ꓥ ꓡꓰ ꓕꓲ ꓜꓽ ꓝꓱꓹ ꓝꓱꓹ ꓡꓯꓽ ꓘꓳ ꓗꓸ ꓠꓬꓲ ꓖ ꓬꓰ ꓟ ꓔꓯ ꓬꓰ-ꓢꓴ ꓟꓳꓻ ꓡꓰꓳ꓿ ꓬꓰ-ꓢꓴ ꓟꓳꓻ ꓡꓰ ꓕꓯ ꓬꓰ-ꓢꓴ ꓡꓰ ꓬꓲ ꓛꓳꓽ ꓒꓯꓹ ꓐꓴ ꓔꓯ ꓐꓯ ꓖꓶˍ ꓟ ꓠꓬ ꓮ ꓛꓳꓽ ꓒꓯꓹ ꓐꓴ ꓠꓴ ꓪꓽ ꓕꓱ ꓡꓱ ꓬꓰ ꓟꓽ ꓓ꓿ ꓒ-ꓡꓲ-ꓢꓷ ꓐꓴˍ ꓡꓰ ꓐꓰ ꓬꓴ-ꓔ ꓡ ꓞꓳ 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 ꓟ ꓐꓴˍ ꓡꓰ ꓟꓲ ꓓꓳꓽ ꓙꓳ ꓙꓳˍ ꓬꓰ ꓟꓽ ꓓ꓿ ꓠꓴ ꓪꓽ ꓔꓯ ꓝꓱꓹ ꓖꓶ ꓟꓽ ꓘꓴ ꓠ ꓔꓳꓸ ꓫꓵꓽ ꓟꓶꓽ ꓛꓵꓽ ꓟ ꓫꓸ ꓤ ꓢꓴ ꓜꓽ ꓛꓵꓽ ꓢꓴ ꓮ ꓡꓲ ꓬꓰ ꓟꓽ ꓠ ꓢꓴ ꓔꓯ ꓖꓶ ꓩꓴ ꓬꓰ ꓙ ꓩꓴ ꓳꓸ ꓟ ꓠꓽ ꓠꓲ ꓠꓴ ꓪꓽ ꓔꓯ ꓟꓲ ꓠꓯ ꓗꓪ ꓡꓲꓸ ꓖꓶ ꓓꓴ ꓟꓽ ꓙꓳˍ ꓟ ꓑꓶꓸ ꓓꓴ ꓢ ꓖꓪ ꓙꓵꓻ ꓫꓬꓹ ꓢꓴ ꓐꓴ ꓢꓯꓸ ꓡ ꓕꓯ ꓠꓴ ꓔꓯ ꓡꓲꓸ ꓖꓶ ꓡ ꓥꓳ ꓙꓳ꓿ ꓳꓸ ꓟ ꓒꓵꓽ ꓥ꓿ ꓟꓲ ꓠꓯ ꓗꓪ ꓝꓱꓹ ꓗꓷ ꓟ ꓠꓬ ꓠꓬꓲꓸ ꓟꓲ ꓝꓱꓹ ꓠꓬꓲꓸ ꓟꓲ ꓜꓽ ꓠꓬꓲꓸ ꓟꓲ ꓮ ꓡꓲ ꓡꓳꓹ ꓬꓲ ꓓꓴ ꓟ ꓕꓲ ꓥ ꓪ꓿ ꓖꓳ ꓡꓱ ꓥ ꓟꓲ ꓢ ꓖꓪ ꓢꓲ ꓒꓽ ꓬꓰ-ꓢꓴ ꓬꓲ ꓗꓴꓷꓼ ꓠꓯꓸꓼ ꓗꓪ ꓣꓳ ꓔꓯ ꓡꓲꓸ ꓖꓶ ꓡ ꓟ ꓠꓽ ꓐꓬ ꓡꓰ ꓓꓴ ꓟꓽ ꓙꓳ꓾ ꓢꓴ ꓓꓴ ꓟꓽ ꓙꓳ꓾ ꓪꓴ-ꓢ ꓗꓴꓷꓼ ꓗꓪ ꓙꓳ ꓟ ꓮꓸ ꓫꓵ ꓥ ꓟꓲ ꓬꓲ ꓢꓯꓸ ꓡꓰ ꓥꓳ꓾ ꓬꓲ ꓢꓯꓸ ꓡꓰ ꓬꓲ ꓫꓵꓻ ꓟꓽ ꓙꓳ꓿ ꓮ ꓕꓯ ꓖꓶ ꓑꓶꓸ ꓛꓲ ꓔꓲ ꓡ ꓓꓴ ꓛꓬ ꓐꓲ ꓔꓲ ꓡ ꓓꓴ ꓟꓽ ꓙꓳ ꓟ ꓟꓵ ꓕꓲ ꓞꓲꓼ ꓕꓲ ꓑ ꓙꓳ ꓔꓬ ꓟ ꓗꓴꓷꓼ ꓣꓳ ꓟꓲ ꓬꓲ ꓦꓬꓼ ꓠꓬꓲ ꓡꓳꓹ ꓬꓰ ꓟꓽ ꓘꓴ ꓟ ꓪꓴ-ꓢ ꓐꓰ ꓣꓳ ꓫꓳꓹ ꓡꓰ ꓟ ꓗꓴꓷꓼ ꓕꓱ ꓟ ꓠꓬ ꓕꓱ ꓫꓵꓽ ꓗꓴꓷꓼ ꓗꓪ ꓢꓲ ꓠꓲ ꓟꓬꓽ ꓠꓬꓲ ꓙꓲˍ ꓟ ꓗꓪ ꓡꓯꓼ ꓫꓴ ꓟꓶ ꓠꓹ ꓟ ꓧꓪ ꓔ ꓐꓰ ꓬꓰ-ꓢꓴ ꓡꓰ ꓜꓻ ꓘꓴ ꓖꓶ ꓜꓻ ꓟ ꓟꓸ ꓟꓲ ꓗꓪˍ ꓟꓲ ꓕꓱ ꓡꓱ ꓐꓯ ꓐꓷ꓿ ꓖꓳ ꓠꓬꓲ ꓡ ꓞꓳ ꓠꓵ ꓠꓲꓹ ꓕꓱ ꓟ ꓠꓽ ꓝꓱꓹ ꓖꓶˍ ꓟ꓾ ꓝꓱꓹ ꓖꓶˍ ꓟ ꓠꓵ ꓠꓲꓹ ꓕꓲ ꓣꓳ ꓛꓳꓽ ꓕꓲ ꓣꓳ ꓠꓴ ꓡꓰ ꓥꓪ ꓔꓯ ꓬꓰ ꓙ꓾ ꓥꓪ ꓡꓰ ꓠꓴ ꓔꓯ ꓬꓰ ꓙ꓿ ꓕꓱ ꓡꓱ ꓝꓱꓹ ꓖꓶ ꓡꓯꓽ ꓧꓳ ꓧꓳ ꓢꓲ ꓠꓲ ꓒꓵꓽ ꓧꓪ ꓡꓳ ꓧꓪ ꓢꓴ ꓐꓴ ꓪꓰꓸ ꓚꓳꓸ ꓖꓴ ꓑꓳꓽ ꓚꓳꓸ ꓖꓴ ꓥ ꓠꓬ ꓒꓶꓽ ꓬꓰ ꓚꓳꓸ ꓖꓴ ꓗꓪ ꓛꓲ ꓕꓽ ꓦꓲ ꓘꓴꓻ ꓡꓰ ꓟꓽ ꓓꓵꓽ ꓙ ꓟꓶ꓿ ꓠꓵ ꓠꓲꓹ ꓟ ꓙꓳ ꓠꓬꓽ ꓜꓲꓻ ꓢꓲ ꓗꓪ ꓙꓲꓻ ꓒꓶꓽ ꓓꓳꓻ ꓢꓴ ꓞꓳ ꓡ ꓞꓳ ꓗ ꓡ ꓬꓯꓼ ꓒꓬꓸ ꓛꓲꓽ ꓢꓴ ꓟ ꓕꓲ ꓣꓳ ꓟ ꓠꓵ ꓠꓲꓹ ꓮꓽ ꓘꓶꓸ ꓙꓳ꓿ ꓬꓲ ꓪꓽ ꓠꓬ ꓟꓲ ꓠꓯ ꓡ ꓞꓳ ꓠꓵ ꓠꓲꓹ ꓮꓽ ꓘꓶꓸ ꓙꓳ ꓠꓯ ꓥ ꓪ ꓡꓰ ꓥ ꓪ ꓡꓰ ꓕꓲ ꓠꓬꓲ ꓟ ꓠꓬ ꓠꓴ ꓔꓯ ꓠꓬ ꓑ ꓐꓴ ꓖꓶ ꓤ꓾ ꓙꓲꓻ ꓒꓶꓽ ꓓꓳ ꓠ ꓔ ꓟ ꓑ ꓐꓴ ꓓꓳ꓾ ꓧꓳꓹ ꓗꓪ ꓧꓪꓽ ꓖꓶ ꓤ ꓠ ꓔ ꓟ ꓒ ꓐꓴ ꓖꓶ ꓤ꓿ ꓕꓯ ꓗꓸ ꓠꓬ ꓬꓲ ꓕꓲ ꓧꓪꓹ ꓪ ꓡꓰ ꓣꓳ ꓔꓯ ꓝꓱꓹ ꓗꓹ ꓡ꓿ ꓦꓲ ꓘꓴꓻ ꓟꓲ ꓬꓲ ꓓꓴ ꓠꓽ ꓔꓯꓹ ꓬꓲ ꓓꓴ ꓠꓽ ꓠꓸ ꓠꓬꓲ ꓟꓽ ꓟꓶ꓾ ꓛꓬꓻ ꓠꓬꓲ ꓟꓽ ꓟꓶ꓿ ꓮꓸ ꓫꓵ ꓪꓴꓸ ꓠꓬꓲ ꓥ ꓐꓯ ꓠꓴ ꓡꓰ ꓥꓪ ꓔꓯ ꓖꓶ ꓤ꓾ ꓥꓪ ꓡꓰ ꓠꓴ ꓔꓯ ꓖꓶ ꓤ ꓕꓽ ꓠꓴ ꓪ ꓥ ꓔꓯ ꓖꓶ꓾ ꓥ ꓪ ꓠꓴ ꓔꓯ ꓖꓶ ꓢꓲ ꓠꓲ ꓕꓱ ꓡꓰ ꓔꓲ ꓕꓱ ꓡꓰ ꓝꓱꓹ ꓖꓶ ꓡꓯꓽ ꓘꓳˍ ꓟ ꓠꓵ ꓠꓲꓹ ꓕꓲ ꓗꓹ ꓟ ꓑꓶꓸ ꓓꓴ ꓞꓲ ꓘꓳꓼ ꓛꓲ ꓡꓰ ꓠꓲ ꓦꓲ ꓘꓴꓻ ꓡ ꓬꓰ ꓟ ꓟꓶ꓿ ꓦꓲ ꓢꓲ ꓟ ꓙꓳˍ ꓟꓽ ꓙꓳˍ ꓡꓰ ꓟꓲ ꓖꓴ꓾ ꓤ ꓠꓱ ꓙꓳˍ ꓠꓬꓲ ꓟꓽ ꓠꓬꓲ ꓡꓰ ꓚꓬꓹ ꓟꓽ ꓠ ꓬꓰ ꓖꓴ꓾ ꓕꓲ ꓠꓬꓲ ꓕꓲ ꓠꓬꓲ ꓤ ꓣꓱꓽ ꓠꓲ ꓪꓽ ꓪꓽ ꓕꓱ ꓡꓱ ꓗꓹ ꓬꓯꓼ ꓓꓴ ꓟ ꓟꓲ ꓠꓯ ꓠꓵ ꓠꓲꓹ ꓙꓳˍ ꓟ ꓑꓶꓸ ꓓꓴ ꓥꓳ꓿ ꓟꓲ ꓠꓯ ꓠꓵ ꓠꓲꓹ ꓠꓽ ꓝꓱꓹ ꓖꓶ ꓡꓯꓽ ꓘꓳˍ ꓟ ꓠꓴ ꓥꓪ ꓔꓯ ꓬꓰ ꓙ ꓡ꓾ ꓥꓪ ꓖꓶ ꓠꓴ ꓔꓯ ꓙ꓾ ꓠꓴ ꓥꓪ ꓔꓯ ꓬꓯꓼ ꓒꓬꓸ ꓟ ꓬꓯꓼ ꓒꓬꓸ ꓟ ꓕꓲ ꓗꓪꓸ ꓖꓶ ꓡ ꓥꓳ ꓐꓯ꓾ ꓥꓪ ꓖꓶ ꓠꓴ ꓔꓯ ꓕꓲ ꓗꓪꓸ ꓔꓲ ꓖꓶ ꓛꓲ꓾ ꓥ ꓙꓳ ꓡ ꓠꓴ ꓔꓯ ꓪꓴꓻ ꓖꓶ ꓛꓲ꓾ ꓠꓴ ꓙꓳ ꓡ ꓥꓪ ꓔꓯ ꓪꓴꓻ꓿ ꓕꓱ ꓡꓱ ꓕꓱ ꓡꓱ ꓝꓱꓹ ꓖꓶ ꓡꓯꓽ ꓘꓳˍ ꓟ ꓠꓬ ꓞꓳ ꓤ ꓠꓵ ꓠꓲꓹ ꓥ꓿ ꓬꓲꓼ ꓤ ꓠꓬꓲ ꓤ ꓐꓴ ꓕꓱ ꓟ ꓖꓶ ꓟꓽ ꓙꓲˍ ꓡ꓿ ꓙꓲ ꓠꓬ ꓮꓽ ꓘꓶꓸ ꓙꓲˍ ꓥꓳ꓿ ꓙꓲ ꓫꓵꓽ ꓠꓲꓹ ꓥ ꓪ ꓐꓯ ꓠꓴ ꓟ ꓠꓯ ꓠꓲꓽ ꓢ ꓓꓯ ꓠꓵ ꓠꓲꓹ ꓟ ꓓꓯꓽ ꓢ ꓠꓽ ꓠꓲ ꓙꓲ ꓢꓲꓽ ꓥ꓿ ꓖꓳ ꓟ ꓠꓲꓽ ꓠꓵ ꓠꓲꓹ ꓟ ꓠꓽ ꓠꓲ ꓮ ꓡꓲ ꓖꓶ ꓥꓪ ꓓꓰꓽ ꓥꓪ ꓓꓰꓽ ꓥꓪ ꓓꓰꓽ ꓐꓯ ꓥ꓿ ꓖꓳ ꓡꓱ ꓥ ꓟꓲ ꓞꓳ ꓤ ꓠꓵ ꓠꓲꓹ ꓠꓽ ꓝꓱꓹ ꓖꓶ ꓡꓯꓽ ꓘꓳˍ ꓟ ꓠꓵ ꓠꓲꓹ ꓕꓱ ꓟ ꓣꓳ ꓚꓲˍ ꓟ ꓟꓲ ꓠꓯ ꓞꓳ ꓤ ꓠꓯꓸꓼ ꓗꓪ ꓮ ꓡꓲ ꓕꓲ ꓣꓳ ꓠꓯꓸꓼ ꓗꓪ ꓟꓲ ꓕꓲ ꓙꓳˍ꓿ ꓠꓬꓲꓸ ꓟꓲ ꓣꓳ ꓠꓯꓸꓼ ꓗꓪ ꓟꓲ ꓕꓱ ꓟ ꓕꓲ ꓐꓱ ꓓꓰ ꓙꓳˍ ꓢꓰꓽ꓿ ꓠꓬꓲꓸ ꓟꓲ ꓪꓴ-ꓢ ꓤ ꓠꓱ ꓒꓬꓱꓼ ꓡ ꓥ ꓟꓲ ꓕꓱ ꓡꓱ ꓫꓵꓽ ꓠꓵ ꓠꓲꓹ ꓠꓯꓸꓼ ꓗꓪ ꓕꓱ ꓡꓱ ꓫꓵꓽˍ ꓟꓲ ꓳ ꓔꓲ ꓚꓬꓼ ꓞꓹ ꓥꓳ꓿ ꓣꓳ ꓖꓶ ꓧꓪꓽ ꓘꓳ ꓓꓱꓽ ꓟ ꓢꓯꓸ ꓔꓬ ꓢꓰꓽ ꓥꓳ ꓝꓮꓲ ꓠꓴ ꓪꓽ ꓙꓳ꓿ ꓧꓪꓽ ꓘꓳ ꓓꓱꓽ ꓟ ꓟꓽ ꓫꓵ ꓖꓳ ꓡꓱ ꓟꓽ ꓑꓶꓸ ꓡꓰ ꓕ ꓑꓳꓹ ꓧꓪꓽ ꓘꓳ ꓓꓱꓽ ꓗꓪ ꓐꓰ ꓝꓸ ꓪꓴ ꓡ ꓟ ꓡ ꓞꓳ ꓡꓱ ꓫꓱꓽ ꓟ ꓬꓲ ꓡꓰ ꓔꓲ ꓙꓳˍ ꓥꓳ꓿ ꓖꓳ ꓡꓱ ꓥ ꓟꓲ ꓖꓳ ꓟ ꓮꓽ ꓘꓶꓸ ꓕꓽ ꓪꓴꓽ ꓡ ꓝꓲ ꓐꓰ ꓬ-ꓗꓴ 1 ꓕꓱ 15 ꓝꓲ ꓗꓪ ꓥ ꓦꓯꓸ ꓠꓲꓹ ꓙꓵꓽˍ ꓟ ꓶꓻ ꓡꓰ ꓠꓬ ꓝꓴꓲ ꓦꓱ ꓓꓳ ꓡ꓾ ꓝꓴꓲ ꓪꓴꓽ ꓓꓰ ꓡꓰ ꓠꓬ ꓫꓵꓻˍ ꓟ ꓦꓱ ꓓꓳ ꓡ ꓐꓯˍ ꓟ ꓡꓰ ꓐꓰ ꓢꓯꓸ ꓠꓽ ꓢꓯꓸ ꓡ ꓥꓳ꓿ ꓧꓪꓽ ꓖꓳ ꓓꓱ ꓬꓲ ꓫꓱꓹ ꓠꓬ ꓢꓯꓸ ꓔ ꓖꓶ ꓠꓲ ꓳꓸ ꓟ ꓠꓲ ꓮꓽ ꓘꓶꓹ ꓕꓽ ꓟꓴ ꓡꓰ ꓝꓲ꓾ ꓮꓽ ꓘꓶꓹ ꓢꓶꓽ ꓕꓽ ꓓꓱꓼ ꓡ ꓝꓲ ꓐꓯˍ ꓟ ꓬꓲ ꓟꓸ ꓟꓲꓽ ꓥ꓿ ꓠꓬꓲꓸ ꓟꓲ ꓣꓳ ꓢꓪꓸ ꓠꓬꓲ ꓕꓯ ꓞꓳ ꓤ ꓠꓵ ꓠꓲꓹ ꓕꓱ ꓟ ꓦ ꓡꓱ ꓢꓴ ꓟꓽ ꓦ ꓡꓱ ꓢꓴ ꓮꓽ ꓙꓵ ꓠꓯꓸꓼ ꓗꓪ ꓙꓳˍ ꓟ ꓔꓯ ꓡꓳꓸ ꓠꓬꓹ ꓕꓯ ꓕꓱ ꓡꓱ ꓓꓵꓽ ꓙꓽ ꓓꓴ ꓙꓳˍ꓿ ꓕꓲ ꓧꓪꓹ ꓕꓲ ꓧꓪꓹ ꓣꓳ ꓟꓸ ꓐꓴ ꓓꓰ ꓫꓬꓹ ꓗꓹ ꓬꓲ ꓬꓲ ꓐꓽ ꓫꓬꓹ ꓗꓹ ꓬꓲ ꓕꓽ ꓥ ꓠꓴꓽ ꓖꓶ ꓠꓲ ꓗꓽ ꓟꓶ ꓓꓰ ꓗꓪ ꓟꓸ ꓐꓴ ꓓꓰ ꓮꓽ ꓘꓶꓸ ꓫꓬꓹ ꓬꓰ ꓪ꓿ ꓠꓬꓲꓽ ꓠꓽ ꓛꓲ ꓬꓰ ꓖꓶ ꓟꓸ ꓐꓴ ꓓꓰ ꓕꓲ ꓟ ꓡꓰ ꓟꓽ ꓪ꓿ ꓮ ꓡꓲ ꓫꓬꓹ ꓡꓰ ꓫꓬꓹ ꓟꓽ ꓠ꓿ ꓪꓴꓸ ꓡꓰ ꓔ ꓪꓴ꓿ ꓪꓴꓸ ꓕꓽ ꓮ ꓡꓲ ꓔ ꓠꓲ ꓔꓲ ꓔ ꓠꓲ ꓐꓯ ꓕꓽ ꓡꓲ ꓢꓴ ꓒꓽ ꓕꓲ ꓟ ꓟꓳꓻ ꓡ ꓝꓲ ꓠꓴ ꓪꓽ ꓮꓸ ꓫꓵ ꓧꓪ ꓚꓳ ꓥ ꓐꓯ꓿ ꓮꓸ ꓫꓵ ꓧꓪ ꓚꓳ ꓢꓲ ꓓꓰ ꓗꓪ ꓖꓶ ꓟꓸ ꓐꓴ ꓓꓰ ꓫꓬꓹ ꓡ ꓠꓯ ꓖꓶ ꓐꓯ꓿ ꓮ ꓡꓲ ꓫꓬꓹ ꓔ ꓥ ꓐꓯ꓿ ꓕꓱ ꓡꓲ ꓫꓬꓹ ꓔ ꓠꓯ ꓬꓲ ꓠꓲ ꓫꓸ ꓠꓯ ꓢꓲ ꓡꓯ ꓙꓳ ꓪ ꓠꓬꓲ ꓢꓲ ꓡꓯ ꓙꓳ ꓕꓱ ꓡꓱ ꓐꓯ ꓠꓯ ꓬꓲ ꓠꓴ ꓪꓽ ꓠꓽ ꓪꓴꓸ ꓠꓶ ꓟ ꓟꓽ ꓚꓳ ꓐꓯ ꓖꓴ ꓕꓱ ꓡꓰ ꓪꓴꓸ ꓠꓶ ꓟ ꓪꓴꓸ ꓡꓰ ꓟꓽ ꓥ ꓡꓯ꓿ ꓪꓴꓸ ꓟ ꓠꓴ ꓔꓯ ꓒꓴ ꓖꓶ ꓡꓰ ꓐꓱ ꓬꓰ ꓠꓯ ꓒꓴ ꓖꓶ ꓕꓽ ꓕꓲ ꓑꓽ ꓕꓲ ꓪ ꓠꓯ ꓐꓯ ꓪꓴꓸ ꓢꓲ ꓥ ꓪ ꓖꓯ ꓐꓯ ꓢꓲ ꓠꓲ ꓪꓴꓸ ꓕꓽ ꓒꓴ ꓖꓶ ꓮꓽ ꓘꓶꓸ ꓒꓵꓽ ꓬꓰ ꓠꓲ ꓥ ꓡꓳꓽ ꓟꓲꓽ ꓒꓴ ꓢ ꓦꓯꓸ ꓒꓯꓼ ꓖꓶ ꓩꓴ ꓓꓽ ꓠꓽ ꓪꓴꓸ ꓢꓲ ꓕꓲ ꓕꓳ ꓮꓽ ꓔꓳ ꓠꓬꓲꓽ ꓘꓶꓽ ꓐꓳ ꓖꓶ ꓔ ꓐꓳ ꓫꓵꓽ ꓗꓪ ꓡꓯꓼ ꓢꓰ ꓔ ꓐꓳ ꓟ ꓟꓲ ꓓꓵꓽ ꓦ ꓥꓳ ꓔꓯ ꓮꓽ ꓙꓵ ꓟꓬꓲ ꓬꓲ ꓠꓻ ꓐꓽ ꓟ ꓟꓸ ꓐꓳ ꓓꓰ ꓠꓻ ꓐꓽ ꓟ ꓮꓽ ꓙꓵ ꓗꓪ ꓠꓷꓼ ꓦ ꓥꓳ ꓔꓯ ꓮꓽ ꓙꓵ ꓡꓰ ꓕꓲ ꓠꓷꓼ ꓠꓷꓼ ꓕꓲ ꓕꓲ ꓧꓶꓽ ꓐꓳ ꓡꓰ ꓕꓲ ꓕꓲ ꓑꓹ ꓕꓲ ꓕꓲ ꓖ ꓮꓸ ꓫꓵ ꓪꓴꓸ ꓠꓬꓲ ꓥ ꓡ꓿ ꓠꓴ ꓡꓰ ꓟꓽ ꓠꓲꓹ ꓠꓵ ꓕꓽ ꓠꓴ ꓔꓯ ꓥ ꓡꓰ ꓠꓲꓹ ꓠꓵ ꓠꓹ ꓐꓰ ꓕꓳ ꓟ ꓖꓬ ꓥꓳ ꓡꓯ꓿ ꓠꓴ ꓖꓶ ꓥꓪ ꓐꓱ ꓶ ꓔꓯ ꓓꓵꓽ ꓙꓽ ꓙ ꓠꓯ ꓪꓴꓸ ꓕꓽ ꓢꓲ ꓥꓪ ꓟꓲ ꓠꓴ ꓐꓱ ꓶ ꓓꓵꓽ ꓙꓽ ꓙ ꓠꓯ ꓐꓰ ꓫꓵꓽ ꓟ ꓪꓴꓸ ꓟ ꓠꓬ ꓞꓳ ꓤ ꓠꓵ ꓠꓲꓹ ꓣꓳ ꓠꓲꓹ ꓙꓲˍ ꓟ ꓬꓰ ꓖꓶ ꓠꓬ ꓠꓴ ꓔꓯ ꓟꓲ ꓙꓲˍ ꓟ ꓬꓰ ꓖꓶ ꓡ ꓥꓳ ꓐꓯˍ ꓟ ꓞꓳ ꓤ ꓠꓵ ꓠꓲꓹ ꓠꓽ ꓪꓴꓸ ꓡꓰ ꓝꓱꓹ ꓖꓶ ꓡꓯꓽ ꓘꓳ ꓫꓬꓼ ꓐꓷˍ꓿ ꓠꓴ ꓠꓲꓹ ꓥ ꓔꓯ ꓕꓲ ꓘꓶꓸ ꓡꓰ ꓟꓽ ꓠꓲꓹ ꓠꓵ ꓢꓲ ꓥ ꓡꓰ ꓠꓴ ꓔꓯ ꓬꓰ ꓙ ꓠꓹ ꓐꓯˍ ꓕꓲ ꓗꓪ ꓡꓰ ꓗꓪ ꓫꓵꓻ ꓥ ꓟꓲ ꓢꓲꓽ ꓒ ꓢꓲꓽ ꓟ ꓟꓲꓽ ꓙꓬ ꓗꓪ ꓥ ꓟꓲ ꓕꓱ ꓡꓱ ꓔꓲ ꓔ ꓥꓳ ꓥ꓿ ꓣꓳ ꓠꓲꓹ ꓖꓶ ꓡꓯꓼ ꓫꓴ ꓕꓲ ꓫꓵꓽ ꓤ ꓔꓲ ꓖꓶ ꓕꓽ ꓣꓳ ꓐꓯ ꓘꓶꓽ ꓟ ꓔꓯ ꓖꓶ ꓠꓸ ꓑꓳꓹ ꓕꓲ ꓫꓵꓽ ꓠ ꓠꓹ ꓗꓽ ꓡ꓿ ꓦ ꓟ ꓠꓴ ꓮꓸ ꓫꓵ ꓟꓽ ꓗꓪ ꓗꓳ ꓓꓵꓽ ꓟ ꓓꓰꓽ ꓕꓲ ꓡꓰ ꓫꓸ ꓟꓴ ꓐꓯ ꓗꓹ ꓠꓬ ꓟ ꓠꓴ ꓮꓸ ꓫꓵ ꓠꓴ ꓔꓯ ꓥ ꓡꓯꓼ ꓥ ꓡꓯꓼ ꓐꓯ ꓬꓲ ꓥ ꓡꓯꓼ ꓐꓯ ꓠꓴ ꓟ ꓗꓶꓸ ꓓꓳ ꓫꓵꓽ ꓥꓳ ꓢꓯ ꓮ ꓟꓶ ꓮ ꓤ ꓬꓲ ꓡꓯ ꓫꓵ ꓫꓵ ꓐꓯ ꓪ ꓬꓲ ꓖꓴ ꓛꓲ ꓪꓴꓸ ꓡꓰ ꓠꓬꓲ ꓟꓲ ꓠꓯ ꓡ ꓞꓳ ꓠꓵ ꓠꓲꓹ ꓠꓽ ꓠꓲ ꓝꓱꓹ ꓖꓶ ꓡꓯꓽ ꓘꓳˍ ꓟ ꓠꓵ ꓠꓲꓹ ꓥ ꓐꓷ꓿ ꓖꓳ ꓟ ꓪꓴꓸ ꓟ ꓠꓬꓲ ꓟ ꓕꓲ ꓟ ꓢ ꓟ ꓕꓲ ꓟ ꓠꓵ ꓠꓲꓹ ꓢ ꓫꓵꓽ ꓗꓪ ꓢ ꓟ ꓕꓲ ꓟ ꓠꓬ ꓪꓴ-ꓢ ꓠꓵ ꓠꓲꓹ ꓥ ꓡꓳ꓿ ꓪꓴ-ꓢ ꓠꓵ ꓠꓲꓹ ꓕꓱ ꓟ ꓠꓬ ꓬꓳ-ꓦ ꓕꓳ ꓶ 3 ꓕꓱ 16 ꓝꓲꓸ ꓗꓪ ꓮꓽ ꓟ ꓥ ꓟꓲ ꓬꓲ ꓔꓯ ꓙꓵꓻ ꓠꓬ ꓟꓽ ꓟꓶꓽ ꓡꓰ ꓠꓹ ꓟ ꓪꓴ-ꓢ ꓠꓬ ꓬꓲ ꓤ ꓔꓲꓸ ꓔꓯ ꓟꓲ ꓠꓯ ꓞꓳ ꓤ ꓐꓱ ꓶ ꓖꓶ ꓩꓴ ꓡꓳ꓿ ꓟꓲ ꓠꓯ ꓞꓳ ꓤ ꓕꓱ ꓫꓵꓽ ꓟ ꓠꓽ ꓠꓲ ꓟꓸ ꓟꓽ ꓠ ꓔꓶꓸ ꓡꓰ ꓢꓴ ꓙꓳ ꓟ ꓥ ꓐꓷ꓿ ꓐꓶꓽ ꓓꓰ ꓡꓯꓹ ꓓꓰ ꓡꓰ ꓮꓽ ꓙꓵ ꓟꓸ ꓠ ꓢꓰꓽ ꓥ꓿ ꓖꓳ ꓡꓱ ꓥ ꓟꓲ ꓟꓲ ꓠꓯ ꓞꓳ ꓤ ꓠꓽ ꓟꓸ ꓟꓽ ꓠ ꓪꓴꓸ ꓟꓽ ꓠ ꓟ ꓥ ꓐꓷ ꓐꓯ ꓓꓴ ꓟ ꓕꓱ ꓡꓱ ꓢꓷꓸ ꓟꓶ ꓓ꓿ ꓮꓸ ꓟꓴꓽ ꓡꓰ ꓠ ꓠꓹ ꓥ꓾ ꓐꓶꓽ ꓟ ꓒꓴ ꓡꓰ ꓠ ꓠꓹ ꓥ꓿ ꓖꓳ ꓡꓱ ꓥ ꓟꓲ ꓞꓳ ꓤ ꓟꓸ ꓟꓽ ꓠ ꓢꓲ ꓪꓴꓸ ꓔꓲꓸ ꓔꓯ ꓢꓲ ꓓꓰ ꓪꓴ-ꓢ ꓔꓯ ꓔꓳꓹ ꓪ ꓓꓰ ꓕꓱ ꓡꓱ ꓬꓰ ꓖꓶˍ ꓟ ꓑꓶꓸ ꓓꓴ ꓪꓴ-ꓢ ꓠꓬ ꓬꓲ ꓤ ꓔꓲꓸ ꓔꓯ ꓠꓬ ꓢꓯꓼ ꓟꓬ ꓖꓶ ꓢꓲ ꓫꓵꓻ ꓙ ꓡꓯꓼ ꓐꓳ ꓔꓶꓸ ꓓꓴ ꓗꓪ ꓫꓵꓻ ꓙ ꓗꓪ ꓛꓲ ꓢꓯꓼ ꓟꓬ ꓝꓸ ꓟ ꓠꓬ ꓬꓲ-ꓩꓴ-ꓢꓳ ꓕꓳ ꓶ 2 ꓕꓱ 8 ꓝꓲꓸ 9 ꓝꓲꓸ ꓗꓪ ꓠꓴ ꓪꓽ ꓢꓯꓼ ꓟꓬ ꓝꓸ ꓟꓶˍ ꓟ ꓠꓬ ꓠꓴ ꓪꓽ ꓙꓲˍ ꓟ ꓟꓲꓽ ꓬꓰˍ ꓟ ꓗꓪ ꓐꓰ ꓟꓽ ꓥ꓿ ꓣꓱꓽ ꓛꓰ ꓗꓪ ꓐꓰ ꓪꓴ-ꓢ ꓬꓲ ꓣꓱꓽ ꓛꓰ ꓗꓪ ꓐꓰ ꓙꓵꓻ ꓠꓲꓹ ꓑꓶꓸ ꓓꓴ ꓮꓽ ꓔꓳ ꓔꓳ ꓬꓲ ꓒꓵꓽ ꓟꓽ ꓐꓯ ꓐꓯ ꓟꓶ ꓟꓽ ꓒꓵꓽˍ ꓟ ꓡ ꓞꓳ ꓔꓯ ꓢꓯꓼ ꓟꓬ ꓖꓶ ꓡꓳ ꓫꓵꓽ ꓥ ꓐꓰ ꓣꓳ ꓔꓯ ꓒꓳ-ꓡꓳ ꓡꓰˍ ꓟꓲ ꓬꓲ-ꓩꓴ-ꓢꓳ ꓘꓴ ꓜꓲ ꓞꓳ ꓔꓯ ꓕꓱ ꓡꓱ ꓐꓳ ꓖꓶˍ꓿ ꓪꓴ-ꓢ ꓠꓵꓻ ꓠꓲꓹ ꓠꓽ ꓠꓲ ꓮꓯ ꓐꓯ ꓓꓴ ꓟ ꓕꓱ ꓡꓯꓼ ꓓꓰ ꓕꓱ ꓡꓯꓼ ꓓꓰ ꓟꓳꓸ ꓩꓴ ꓓꓴ ꓟ ꓪꓴ-ꓢ ꓠꓵꓻ ꓠꓲꓹ ꓕꓱ ꓟ ꓥ ꓐꓷ꓿ ꓖꓶ ꓡꓯꓹ ꓖꓶ ꓐꓯ ꓟꓽ ꓛꓵ ꓮ ꓡꓲ ꓐꓯ ꓡꓰ ꓠꓲ ꓐꓯ ꓠꓴ ꓟ ꓕꓱ ꓡꓱ ꓖꓶ ꓩ ꓟ ꓪꓴ-ꓢ ꓠꓬ ꓟꓲ ꓠꓯ ꓡ ꓞꓳ ꓔꓯ ꓬꓲ ꓤ ꓔꓲ ꓢꓯꓼ ꓟꓬ ꓗꓪ ꓛꓲ ꓠꓴ ꓔꓯ ꓖꓶ ꓩ ꓡꓳ꓿ ꓢꓯꓼ ꓟꓬ ꓝꓸ ꓟ ꓣꓱꓽ ꓛꓰ ꓙꓲ ꓖꓶ ꓩ ꓡꓳ꓿ ꓒꓴ ꓖꓶ ꓐꓶ ꓟꓽ ꓛꓵ ꓮꓸ ꓫꓵ ꓟꓽ ꓙꓳ ꓢꓴˍ ꓟꓲ ꓡꓯ ꓕꓱ ꓗꓪ ꓟꓳꓸ ꓖꓶ ꓓꓴ ꓕꓳ ꓶ 22 ꓕꓱ 17 ꓝꓲꓸ ꓗꓪ ꓢꓲꓽ ꓫꓬ ꓟ ꓐꓰ ꓟꓯꓸ ꓡꓯꓸ ꓟ ꓡꓰ ꓡꓯꓻ ꓐꓯˍ ꓡꓳ꓿ ꓑ ꓙꓽ ꓢꓴ ꓔꓯ ꓟꓲ ꓡꓯꓻ ꓐꓰ ꓐꓯ ꓝꓲ ꓢꓲꓽ ꓢꓴ ꓔꓯ ꓠꓬ ꓬꓲ ꓒꓵꓽ ꓟꓽ ꓐꓶ ꓐꓶ ꓢꓯꓼ ꓟꓬ ꓬꓰ ꓙꓬ ꓓꓳ ꓝꓲˍ ꓥꓳ꓿ ꓖꓳ ꓡꓱ ꓥ ꓟꓲ ꓟꓲ ꓠꓯ ꓞꓳ ꓤ ꓕꓲ ꓠꓬ ꓛꓲ ꓮꓽ ꓔꓳ ꓕꓱ ꓡꓱ ꓖꓶ ꓡ ꓥ ꓟꓲ ꓢꓯꓼ ꓟꓬ ꓝꓸ ꓟ ꓣꓱꓽ ꓛꓰ ꓬꓰ-ꓢꓴ ꓔꓯ ꓙꓵꓻ ꓢꓲ ꓘꓳ ꓣꓴˍ ꓟ ꓗꓪ ꓐꓰ ꓢꓯꓼ ꓟꓬ ꓝꓸ ꓟꓶˍ ꓟ ꓟꓸ ꓟꓲ ꓖꓶ ꓡ ꓟꓲ ꓘꓳ ꓣꓴ ꓠꓲꓹ ꓟꓽ ꓫꓵ ꓟꓽ ꓠꓵ ꓖꓳ ꓕꓯ ꓮ ꓡꓲˍ ꓟꓲ ꓮꓲ ꓖꓴ ꓗꓷ ꓡꓰ ꓪ꓿ ꓕꓲ ꓧꓪꓹ ꓣꓳ-ꓟ ꓕꓳ ꓶ 13 ꓕꓱ 8 ꓝꓲꓸ ꓗꓪ ꓠꓴ ꓪꓽ ꓟꓲ ꓠꓯ ꓗꓪ ꓢꓯꓸ ꓔꓯ ꓕꓯ ꓠꓵꓻ ꓠꓲꓹ ꓶꓻ ꓡꓯꓼ ꓡꓰ ꓐꓵ ꓝꓸ ꓐꓯ꓿ ꓠꓵꓻ ꓠꓲꓹ ꓶꓻ ꓡꓯꓼ ꓐꓵ ꓐꓯˍ ꓟ ꓕꓱ ꓟ ꓠꓽ ꓣꓳ ꓔꓯ ꓙꓲˍ ꓟ ꓬꓰ ꓡ ꓢꓴ ꓔꓯ ꓙꓲˍ ꓟ ꓬꓰ ꓖꓶˍ ꓟ ꓠꓽ ꓪꓴꓸ ꓟ ꓝꓱꓹ ꓝꓱꓹ ꓖꓶ ꓗꓷꓳ꓿ ꓖꓳ ꓖꓶ ꓣꓳ ꓔꓯ ꓮꓽ ꓘꓶꓸ ꓠꓲꓹ ꓜꓳ ꓢꓴ ꓟ ꓔꓯ ꓠꓲꓹ ꓠꓵˍ ꓟ ꓕꓱ ꓟ ꓠꓽ ꓐꓵ ꓞꓹ ꓟ ꓥꓳ꓿ ꓮ ꓡꓲ ꓠꓵꓻ ꓠꓲꓹ ꓶꓻ ꓡꓯꓼ ꓐꓵ ꓠꓴ ꓔꓯ ꓛꓴꓽ ꓙꓳ ꓢꓴ ꓦꓰꓼ ꓟꓷꓼˍ ꓕꓯ ꓬꓲ ꓔꓯ ꓖꓶ ꓤ ꓬꓲ ꓔꓯ ꓖꓶ ꓓꓳ ꓟꓯꓼˍ ꓟ ꓕꓱ ꓟ ꓪꓴꓸ ꓠꓬꓲ ꓐꓯ ꓓꓴ ꓟ ꓥ ꓪ꓿ ꓖꓳ ꓕꓯ ꓬꓰ-ꓢꓴ ꓡꓰ ꓣꓳ ꓔꓯ ꓟꓸ ꓖꓶ ꓡ ꓟ ꓔꓯ ꓥꓳꓽ ꓕꓲ ꓟ ꓐꓯ ꓖꓶ ꓡꓺꓳ꓿ ꓔꓯ ꓥꓳꓽ ꓕꓱ ꓟ ꓠꓬ ꓓꓵꓽ ꓓꓴ ꓢꓴ ꓔꓯ ꓓꓶꓽ ꓠ ꓡꓰˍ ꓟ ꓑꓲꓸ ꓠ ꓡꓰˍ ꓟ ꓡ ꓞꓳ ꓕꓲ ꓣꓳ ꓔꓯ ꓥꓳꓽ꓿ ꓡꓴꓽ ꓘꓹ ꓕꓳ ꓶ 10 ꓕꓱ 30 ꓝꓲꓸ 37 ꓝꓲꓸ ꓗꓪ ꓛꓲ ꓕꓱ ꓡꓱ ꓡꓳꓸ ꓥꓪ꓿ ꓡꓱꓽ ꓬꓰ ꓡ ꓞꓳ ꓐꓰ ꓔꓲ ꓒ ꓓꓽ ꓟ ꓐꓴ꓾ ꓡꓱꓽ ꓬꓰ ꓡ ꓞꓳ ꓔꓲ ꓒ ꓓꓽ ꓟ ꓐꓴ ꓠꓬ ꓦꓲ ꓕꓱ ꓟ ꓥ ꓔꓯ ꓠꓲꓹ ꓫꓵ ꓠꓲꓹ ꓕꓽ ꓮꓸ ꓫꓵ ꓡꓰ ꓟꓽ ꓬꓲꓼ ꓙ ꓡ ꓠꓬꓲ ꓟ ꓬꓲ ꓡꓲ ꓫꓸ ꓟ ꓫꓸ ꓗ ꓝꓲ ꓚ ꓡꓰ ꓟꓽ ꓚ ꓐꓯ ꓢꓲ ꓠꓲ ꓗꓴ ꓫꓬꓸ ꓗꓪ ꓚꓳ ꓣꓳ꓿ ꓡꓱꓼ ꓔꓲ ꓒ ꓓꓽ ꓟ ꓕꓲ ꓣꓳ ꓟꓳꓻ ꓡ ꓥ ꓟꓲ ꓮ ꓟꓶ ꓕꓱ ꓟ ꓟ ꓥ ꓟꓲ ꓣꓳ ꓘꓹ ꓢꓲ ꓥ ꓣꓳ ꓢꓷꓸ ꓢꓲ ꓥ ꓬꓲ ꓕꓲ ꓫꓵꓽ ꓔꓯ ꓟꓳꓻ ꓡꓰ ꓟꓽ ꓟꓳꓻ ꓞꓳ ꓢ ꓞꓲꓼ ꓢ ꓔ ꓕꓲ ꓫꓵꓽ ꓗꓴꓷ ꓫꓬ ꓟꓽ ꓥ ꓠꓯ ꓟꓳꓻ ꓡꓰ ꓟꓽ ꓟꓳꓻ ꓛꓲ ꓶꓻ ꓠꓲ ꓛꓲ ꓞꓳ ꓤ ꓞꓳ ꓤ ꓠꓲ ꓫꓱ ꓡꓱ ꓗ ꓔ ꓟꓽ ꓟꓶ ꓠ ꓚꓳ ꓕꓶꓻ ꓣꓳ ꓬꓰ-ꓢꓴ ꓡꓰ ꓔꓯ ꓥꓳ ꓕꓲ ꓟ ꓟꓸ ꓪ ꓫꓬ ꓠꓯ꓿ ꓮ ꓕꓯ ꓠꓬ ꓓꓵꓽ ꓓꓳ ꓢꓴ ꓢ-ꓟ-ꓡꓲ ꓡ ꓞꓳ ꓕꓲ ꓟ ꓚꓳ ꓑꓲ ꓡ ꓕꓽ ꓔ꓿ ꓕꓲ ꓟ ꓬꓲ ꓢꓯꓼ ꓦ ꓔꓯ ꓢꓲ ꓥ ꓢꓷ꓾ ꓮ ꓡꓲ ꓥ ꓢꓷ ꓑ ꓕꓲ ꓖꓲ ꓢꓲ ꓠꓹ ꓤ ꓬꓲ ꓦꓲ ꓟ ꓟ ꓛꓬꓸ ꓗꓴ ꓛꓬꓸ ꓗꓴ ꓔꓲ ꓔ ꓢꓲ ꓐꓷ꓾ ꓬꓲ ꓢꓯꓼ ꓔꓲ ꓦ ꓢꓲ ꓐꓷ꓾ ꓬꓲ ꓠꓽ ꓓꓴ ꓟ ꓓꓴ ꓡꓰ ꓐꓷ꓾ ꓮꓽ ꓛꓬ ꓢꓶꓹ ꓟ ꓟꓲ ꓖꓶ ꓕꓱ ꓖꓶ ꓬꓲ ꓮ ꓟꓴꓽ ꓓꓯꓽ ꓢꓲ ꓪ ꓜꓶꓽ ꓞꓲ ꓬꓲ ꓔꓯ ꓫꓵꓹ ꓟꓽ ꓐꓵ ꓞꓹ ꓟ ꓗꓪ ꓖꓳ ꓢ ꓓꓶꓽ ꓠ ꓡꓰ ꓢꓴ ꓢꓷꓸ ꓡꓰ ꓟꓽ ꓢꓷꓸ ꓬꓲ ꓟꓬ ꓡꓰ ꓟꓽ ꓘꓳ ꓠꓬꓹ ꓟ ꓗꓪ ꓕꓲ ꓠꓬ ꓛꓲ ꓐꓲ ꓐꓲ ꓜꓲꓽ ꓜꓲꓽ ꓠꓲ ꓬꓰ ꓖꓶ ꓢꓲ ꓮ ꓟꓴꓽ ꓛꓰꓽ ꓖꓶ ꓢꓲ ꓙꓳ ꓪꓰ ꓙ ꓦꓬꓼ ꓧꓳꓽ ꓩꓴ ꓬꓰ ꓪ꓿ ꓒꓴ ꓠꓬꓲꓽ ꓒꓯꓼ ꓣꓳ ꓓꓳ ꓡ꓿ ꓖꓳ ꓕꓯ ꓠꓬ ꓠꓬꓲꓽ ꓒꓯꓼ ꓖꓶ ꓓꓰꓽ ꓒꓵꓽ ꓫꓬ ꓟ ꓮ ꓡꓲ ꓗꓷ ꓕꓯ ꓠꓯ ꓠꓲ ꓮ ꓟꓶ ꓥꓪ ꓬꓲꓼ ꓡ ꓕꓽ ꓕꓱ ꓟ ꓓꓯꓽ ꓢ ꓟꓬꓽ ꓠꓬꓲ ꓐꓶꓻ ꓠ ꓗꓹ ꓬꓰ ꓐꓰ ꓠꓴ ꓔꓯ ꓡꓲꓸ ꓖꓶ ꓠꓲ ꓥ ꓶꓻ ꓡꓯꓼ ꓬꓲꓻ ꓢꓯꓼ ꓠꓲ ꓐꓯ ꓢꓲ ꓶꓻ ꓡꓯꓼ ꓬꓲꓻ ꓒꓽ ꓖꓶ ꓬꓰꓳ꓿ ꓠꓴ ꓖꓳ ꓟ ꓡꓰ ꓐꓰ ꓬꓲꓼ ꓐꓯ ꓠꓬꓲꓸ ꓟꓲ ꓪꓴ-ꓢ ꓠꓲꓹ ꓫꓵˍ ꓟ ꓠꓲꓹ ꓡꓶꓽ꓾ ꓪꓴ-ꓢ ꓘꓳ ꓣꓴ ꓒꓵꓽˍ ꓟ ꓠꓵꓻ ꓠꓲꓹ ꓕꓱ ꓟ ꓠꓬ ꓮꓸ ꓫꓵ ꓥ ꓡ ꓐꓯ ꓕꓯ ꓠꓬ ꓖꓶ ꓖꓶˍ ꓟ ꓠꓵꓻ ꓠꓲꓹ ꓪꓴ-ꓢ ꓡꓰ ꓖꓶ ꓡ꓿ ꓠꓴ ꓪꓽ ꓠꓬ ꓢꓯꓼ ꓟꓬ ꓠꓬ ꓬꓲ ꓒꓵꓽ ꓟꓽ ꓐꓶ ꓐꓶ ꓢꓯꓼ ꓟꓬ ꓪ ꓡꓰꓳ꓿ ꓠꓴ ꓪꓽ ꓗꓪ ꓐꓰ ꓕꓲ ꓚ ꓥ ꓟꓲ ꓢꓳ ꓔꓯ ꓥ ꓟꓲ ꓠꓴ ꓪꓽ ꓟꓶˍ ꓟ ꓡꓰ ꓐꓰ ꓕꓱ ꓡꓱ ꓖꓶ ꓕꓱ ꓡꓱ ꓖꓶ ꓐꓯˍ ꓟ ꓬꓲ ꓟꓸ ꓟꓲ ꓠꓬ ꓕꓱ ꓗꓪ ꓡ ꓓꓴ ꓟ ꓥ ꓪ꓿ ꓪꓴꓸ ꓕꓯ ꓢ-ꓟ-ꓡꓲ ꓡ ꓞꓳ ꓡꓰ ꓐꓰ ꓣꓳ ꓥ ꓟꓲ ꓞꓳ ꓫꓵꓽ ꓟꓽ ꓐꓱ꓿ ꓕꓱ ꓟ ꓠꓬ ꓥꓪ ꓕꓲ ꓠꓱ ꓖꓶ ꓟꓽ ꓥ꓾ ꓥꓪ ꓫꓵꓽ ꓥꓪ ꓪꓴꓽ ꓖꓶ ꓟꓽ ꓥ꓿ ꓮ ꓠꓬ ꓫꓸ ꓟ ꓫꓸ ꓗꓹ ꓠꓬ ꓢꓲ ꓮ ꓡꓲ ꓔ ꓟ ꓔ ꓗꓹ ꓠꓬ ꓢꓲ ꓐꓯ ꓥꓳ ꓐꓯ ꓠꓬ ꓒ-ꓡꓲ-ꓢꓲ ꓠꓲꓹ ꓟ ꓔꓲ ꓒ ꓠꓲꓹ ꓟ ꓣꓳ ꓠꓯꓸꓼ ꓗꓪ ꓓꓵꓽ ꓡ ꓫꓵꓽ ꓥꓳ꓿ ꓖꓳ ꓟ ꓔꓯ ꓬꓰ-ꓢꓴ ꓠꓲ ꓥ ꓠꓽ ꓟꓽ ꓐꓯ꓿ ꓔꓲ ꓒ ꓡꓰ ꓐꓰ ꓒ-ꓡꓲ-ꓢꓲ ꓡꓰ ꓐꓰ ꓟꓸ ꓒ ꓓꓽ ꓟ ꓐꓴ ꓡꓰ ꓐꓰ ꓬꓰ ꓙꓰ ꓐꓰ ꓬꓰ-ꓢꓴ ꓟꓽ ꓐꓯ꓿ ꓣꓳ ꓢ-ꓟ-ꓡꓲ ꓡ ꓞꓳ ꓡꓰ ꓐꓰ ꓬꓰ ꓙꓰ ꓢꓲ ꓣꓳ ꓔꓯ ꓕꓱ ꓡꓱ ꓐꓯ ꓖꓶ ꓡ꓿ ꓖꓳ ꓡꓱ ꓠꓬꓲ ꓪꓴ-ꓢ ꓠꓵꓻ ꓠꓲꓹ ꓠꓽ ꓕꓱ ꓡꓱ ꓡꓯꓼ ꓙꓱ ꓩꓴˍ ꓟ ꓠꓵꓻ ꓠꓲꓹ ꓟꓶ ꓟꓽ ꓒꓵꓽ ꓣꓳ ꓔꓯ ꓮꓽ ꓘꓶꓸ ꓠꓲꓹ ꓜꓳˍ ꓢꓴ ꓟ ꓔꓯ ꓮꓽ ꓘꓶꓸ ꓠꓵꓻ ꓠꓲꓹ ꓟ ꓟꓳꓸ ꓖꓶ ꓳꓸ ꓟ ꓠꓬ ꓪꓴ-ꓢ ꓟꓲꓽ ꓙꓬ ꓗꓪ ꓮꓸ ꓓꓲꓽ ꓒꓵꓽˍ ꓟ ꓒꓬꓱꓼ ꓡ ꓪ꓿ ꓕꓱ ꓟ ꓔꓯ ꓟꓳꓸ ꓬꓰ-ꓢꓴ ꓧꓪ ꓡ ꓕꓯ ꓕꓱ ꓡꓱ ꓧꓪ ꓟꓳˍ꓿ ꓬꓳ-ꓦ ꓕꓳ ꓶ 21 ꓕꓱ 15 ꓝꓲ ꓕꓱ ꓡꓱ ꓥ ꓟꓲ ꓕꓱ ꓗꓪ ꓖꓪ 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 ꓠꓱ ꓟꓶ ꓠꓱ ꓕꓳ ꓟ ꓗꓪ ꓕꓱ ꓡꓱ ꓟꓽ ꓙꓳ꓿ 15 ꓝꓲ ꓬꓲ ꓪꓽ ꓠꓯꓼ ꓜ ꓜꓽ ꓗꓷ ꓠꓬ ꓬꓰ-ꓢꓴ ꓡꓰ ꓢꓲ-ꓟꓴ ꓔꓯ ꓬꓳ-ꓦ ꓬꓰˍ ꓐꓰ ꓢꓲꓹ ꓟꓳ ꓕꓱ ꓟꓬ ꓟ ꓕꓯꓽ ꓢꓲ ꓠꓴ ꓥꓪ ꓔꓯ ꓠꓲꓹ ꓠꓵˍ ꓡ ꓐꓰ ꓠ ꓠꓬꓲˍ ꓕꓯ ꓬꓲ ꓡꓰ ꓥꓳ ꓢꓲ ꓒꓽꓳ꓾ ꓠꓴ ꓔꓯ ꓥꓪ ꓠꓲꓹ ꓠꓵˍ ꓟ ꓠꓴ ꓢꓷꓸˍ ꓡꓳ ꓐꓯˍ ꓡꓳ꓿ ꓬꓰ-ꓢꓴ ꓡꓰ ꓥꓪ ꓮ ꓣꓳ ꓔꓯ ꓚꓬꓹ ꓖꓶ ꓔꓲ ꓗꓪ ꓐꓯ ꓠꓲꓹ ꓫꓵˍ ꓟ ꓠꓬ ꓕꓱ ꓟ ꓣꓳ ꓢꓷꓸˍ ꓟ ꓑꓶꓸ ꓓꓴ ꓮꓽ ꓙꓵ ꓵ ꓟꓽ ꓛꓲ ꓪ꓿ 15 ꓗꓪ ꓐꓰ 17 ꓗꓪ ꓛꓲ ꓬꓰ-ꓢꓴ ꓡꓰ ꓠ ꓠꓬꓲˍ ꓟ ꓠꓵ ꓠꓲꓹ ꓠ ꓠꓬꓲˍ ꓓꓴ ꓟ ꓠꓬ ꓮ-ꓖ-ꓒꓯ ꓐꓯˍ ꓥ ꓡꓯ꓾ ꓣꓳ ꓟꓽ ꓢꓷꓸ ꓫꓬ ꓠꓲ ꓟꓸ ꓒ ꓒꓴ ꓟꓸ ꓡ ꓡ ꓮ-ꓖ-ꓒꓯ ꓠꓵ ꓠꓲꓹ ꓟ ꓔꓯ ꓠ ꓠꓬꓲˍ꓿ ꓪꓴꓸ ꓖꓶ ꓩꓲ-ꓡꓲ-ꓳ ꓟ ꓔꓯ ꓢꓲ ꓟꓸ ꓗꓹ ꓠꓬ ꓣꓳ ꓥꓪ ꓠꓴ ꓔꓯ ꓙꓽ ꓡꓳ ꓐꓯ꓿ ꓪꓴꓸ ꓟ ꓓꓵ ꓓꓴ ꓪ ꓬꓲ ꓔ ꓕꓳ ꓢꓲ ꓪꓴꓸ ꓕꓲ ꓑꓶ ꓟ ꓗꓪ ꓥꓪ ꓠꓴ ꓔꓯ ꓙꓽ ꓡꓳ ꓢꓲ ꓒꓽꓳ ꓠꓴ ꓢꓷꓸˍ ꓡꓳ ꓐꓯꓳ꓿ ꓙꓽ ꓡꓳ ꓐꓯ ꓠꓬ ꓠꓲꓹ ꓙꓽ ꓙꓽ ꓢꓴ ꓐꓯˍ ꓟ ꓥ꓿ ꓠꓵ ꓠꓲꓹ ꓟ ꓠꓯ ꓠꓲ ꓠꓵ ꓠꓲꓹ ꓠꓬ ꓪꓴ-ꓢ ꓗꓪ ꓐꓰ ꓡꓻˍ ꓟ ꓠꓵ ꓠꓲꓹ ꓖꓶ ꓩꓴ ꓗꓷˍ ꓟ ꓠꓵ ꓠꓲꓹ ꓔꓯ ꓬꓰ-ꓢꓴ ꓠ ꓠꓬꓲ ꓠꓲꓹ ꓫꓵˍ꓿ ꓒꓲ-ꓕꓱ ꓠꓴ ꓥꓪ ꓔꓯ ꓠꓲꓹ ꓠꓵˍ ꓡ ꓐꓯ ꓔꓯ ꓥꓪ ꓠꓴ ꓔꓯ ꓙꓽ ꓡꓳ ꓢꓲ ꓒꓽꓳ ꓕꓱ ꓡꓱ ꓐꓯˍ꓿ ꓝꓮꓲ ꓕꓲ ꓧꓪꓹ ꓠ ꓠꓬꓲ ꓖꓶ ꓥꓪ ꓠꓴ ꓔꓯ ꓠꓲꓹ ꓠꓵˍ ꓡ ꓐꓯ ꓥꓪ ꓗꓴꓸ ꓔ ꓟ ꓕꓲ ꓑꓶ ꓟ ꓗꓪ ꓥꓪ ꓠꓴ ꓔꓯ ꓙꓽ ꓡꓳ ꓐꓯꓳ꓿ ꓙꓽˍ ꓟ ꓠꓬ ꓞꓳ ꓤ ꓫꓸ ꓕꓱ ꓚꓱꓹ ꓞꓳ ꓤ ꓠꓵ ꓠꓲꓹ ꓚꓱꓹ ꓔꓯ ꓠꓯꓸ ꓗꓷ ꓠꓴ ꓡꓰ ꓥꓪ ꓔꓯ ꓠꓲꓹ ꓠꓵ ꓕꓽ ꓥ ꓡꓰ ꓠꓴ ꓔꓯ ꓠꓲꓹ ꓠꓵ ꓝꓱꓹ ꓡꓯꓽ ꓘꓳˍ ꓟ ꓠꓵ ꓠꓲꓹ ꓠꓬ ꓠꓲꓹ ꓙꓽ ꓛꓳꓽ ꓒꓯꓹ ꓠꓲꓹ ꓙꓽ ꓢꓴ ꓟꓳ ꓠꓲꓹ ꓙꓽ ꓐꓯˍ ꓟ ꓠꓬ ꓠꓲꓹ ꓟ ꓠꓯꓸꓼ ꓗꓪ ꓮ ꓕꓯ ꓟꓲ ꓙꓻ ꓡꓯꓽ ꓘꓳ ꓠꓲꓹ ꓫꓵˍ ꓟ ꓥꓳ ꓡꓯꓽ ꓘꓳ ꓠꓲꓹ ꓫꓵˍ ꓟ ꓝꓱꓹ ꓡꓯꓽ ꓘꓳ ꓠꓲꓹ ꓫꓵˍ ꓟ ꓠꓵ ꓠꓲꓹ ꓙꓳ ꓢꓴ ꓐꓯˍ ꓫꓵ꓿ ꓬꓰ-ꓢꓴ ꓔꓯ ꓒꓳꓹ ꓖꓶˍ ꓟ ꓠꓬ ꓥꓪ ꓠꓴ ꓔꓯ ꓙꓽ ꓡꓳ ꓐꓯ ꓕꓽ ꓠꓽ ꓠꓲ ꓮ ꓡꓲ ꓥ ꓟꓲ ꓥꓪ ꓠꓴ ꓔꓯ ꓞꓳ ꓤ ꓠꓵ ꓠꓲꓹ ꓕꓲ ꓙꓲ ꓟ ꓗꓪ ꓙꓳ ꓒꓲ-ꓕꓱ ꓠꓲ ꓬꓰ-ꓢꓴ ꓔꓯ ꓕꓲ ꓒꓳꓹ ꓠꓬ ꓬꓰ-ꓢꓴ ꓠꓽ ꓬꓲ ꓪꓴꓸ ꓕꓲ ꓘꓶꓽ ꓟ ꓕꓽ ꓐꓯ ꓡ ꓠꓯꓸ ꓪꓴ-ꓢ ꓠꓵ ꓠꓲꓹ ꓕꓲ ꓘꓶꓽ ꓟ ꓖꓶ ꓩꓴ ꓗꓷ ꓟ ꓠꓵ ꓠꓲꓹ ꓥꓪ ꓔꓯ ꓠꓴ ꓔꓯ ꓠꓲꓹ ꓠꓵ ꓡꓳ ꓢꓲ ꓒꓳꓹ ꓐꓯ ꓡ ꓛꓲ ꓶꓻ ꓟ ꓗꓪ ꓮ ꓡꓲ ꓠ ꓠꓬꓲ ꓡꓰ ꓒꓲ-ꓕꓱ ꓕꓲ ꓟ ꓒꓳꓹ ꓟꓽ ꓗꓴꓸ ꓬꓲ ꓥ ꓟꓲ ꓖꓳ ꓕꓯ ꓮꓽ ꓘꓶꓸ ꓟꓽ ꓪꓴꓽ ꓓꓰ ꓢꓰꓽ ꓟ ꓑꓶꓸ ꓓꓴ ꓟꓲ ꓥ ꓡꓳ꓿ ꓖꓳ ꓠꓬꓲ ꓬꓰ-ꓢꓴ ꓧꓪ ꓟ ꓠꓬ ꓝꓱꓹ ꓖꓶ ꓡꓯꓽ ꓘꓳˍ ꓟ ꓠꓵ ꓠꓲꓹ ꓔꓯ ꓬꓲ ꓟꓽ ꓧꓪ꓿ ꓖꓳ ꓟ ꓔꓯ ꓟꓲ ꓧꓪ ꓧꓪ ꓗꓴ ꓠꓯ ꓖꓳ ꓡꓱ ꓥ ꓟꓲ ꓖꓳ ꓟ ꓕꓯꓽ ꓢꓲ ꓣꓳ ꓚꓲˍ ꓟ ꓠꓬ ꓖꓶ ꓩꓴ ꓗꓷˍ ꓟ ꓠꓵ ꓠꓲꓹ ꓕꓱ ꓟ ꓔꓯ ꓧꓪ꓿ ꓠꓴ ꓥꓪ ꓔꓯ ꓠꓲꓹ ꓠꓵˍ ꓡ ꓒꓲ-ꓕꓱ ꓐꓯˍ ꓟ ꓕꓱ ꓟ ꓔꓯ ꓢ ꓧꓪ ꓠ ꓠꓬꓲ ꓓꓴ ꓟ ꓕꓱ ꓟ ꓪꓴꓸ ꓠꓬꓲ ꓥ ꓡꓳ꓿ ꓠꓬꓲ ꓟꓲ ꓣꓳ ꓪꓴ-ꓢ ꓔꓯ ꓣꓱꓽ ꓙˍ ꓟ ꓗꓪ ꓥ ꓠꓬ ꓙꓲˍ ꓟ ꓟꓲꓽ ꓬꓰˍ ꓟ ꓗꓪ ꓥ ꓠꓬ ꓢꓴ ꓔꓯ ꓙꓲˍ ꓟ ꓡꓯꓼ ꓫꓴ ꓬꓰ ꓖꓶˍ ꓟ ꓗꓪ ꓠꓴ ꓮ ꓡꓲ ꓓꓵꓽ ꓙꓽ ꓢꓲ ꓬꓰ ꓖꓶˍ ꓡ ꓕꓱ ꓟ ꓟꓬꓽ ꓘꓶꓸ ꓣꓳ ꓚꓲ ꓥ꓿ ꓥ ꓠꓲ ꓬꓲ ꓔꓯ ꓕꓲ ꓟꓶꓽ ꓛꓲ ꓬꓰ ꓙ ꓦꓴ ꓫꓬꓼ ꓠꓬ ꓮ ꓟꓶ ꓥ ꓫꓸ ꓡ ꓕꓽ ꓥꓪ ꓔꓯ ꓖꓶ ꓬꓲ ꓡꓰ ꓕꓲ ꓟꓶꓽ ꓕꓲ ꓔꓲ ꓥ ꓔꓯ ꓖꓶ ꓬꓲ ꓝꓱꓹ ꓡ ꓐꓷˍ ꓥꓳ꓿ ꓪꓴꓸ ꓘꓶꓽ ꓟ ꓪꓴꓸ ꓟ ꓠꓯ ꓞꓳ ꓤ ꓠꓵ ꓠꓲꓹ ꓥ ꓫꓵꓽ ꓥ ꓠꓯ ꓪꓴꓸ ꓟ ꓔꓯ ꓕꓽ ꓓꓵꓽ ꓙꓽ ꓗ ꓬꓲ ꓙ ꓩꓴ ꓕꓽ ꓬꓲ ꓙ ꓩꓴ ꓟꓽ ꓝꓱꓹ ꓡ ꓡꓰ ꓝꓱꓹ ꓡ ꓝꓲ ꓟꓽ ꓥ ꓠꓴ ꓔꓯ ꓕꓲ ꓧꓪꓹ ꓬꓲ ꓙ ꓡ ꓡꓰ ꓜꓳꓽˍ ꓥꓳ꓿ ꓟꓽ ꓬꓲ ꓙ ꓡ ꓗꓷ ꓐꓯ ꓮ ꓡꓲ ꓥ ꓡꓰ ꓥ ꓞꓲ ꓥ ꓬꓲ ꓙ ꓩꓴ ꓟꓽ ꓬꓲ ꓙ ꓩꓴ ꓕꓱ ꓡꓱ ꓥꓳ꓿ ꓠꓬꓲꓸ ꓟꓲ ꓕꓲ ꓗꓪ ꓪꓽ ꓘꓴ ꓬꓲ ꓗꓪ ꓒꓴ ꓔꓲ ꓡ ꓔꓲ ꓓꓴ ꓔꓲ ꓡ ꓕꓽ ꓣꓳ ꓠꓴ ꓡꓰ ꓓꓵꓽ ꓙ ꓬꓲ ꓥ ꓒꓴ ꓟ ꓠꓬꓲꓸ ꓟꓲ ꓮꓽ ꓘꓶꓸ ꓟꓽ ꓙꓳ ꓖꓶ ꓕꓲ ꓔꓴ ꓐꓽ ꓤ ꓔꓲ ꓔꓲ ꓦꓳ ꓫꓬ ꓠꓲ ꓪꓴ-ꓢ ꓠꓲ ꓥ ꓔꓯ ꓕꓲ ꓠꓬꓲ ꓔꓬ ꓶꓼ ꓤ ꓫꓱꓹ ꓤ ꓧꓳꓽ ꓖꓶ ꓡ ꓓꓴ ꓥ꓿ ꓠꓴ ꓔꓯ ꓡꓰ ꓓꓵꓽ ꓙꓽ ꓳ ꓟ ꓡ ꓠꓲ ꓠꓴ ꓠꓲꓹ ꓟ ꓪ ꓠꓲ ꓬꓰ-ꓢꓴ ꓠ ꓠꓬꓲ ꓓꓴ ꓕꓲ ꓠꓵ ꓠꓲꓹ ꓟ ꓔꓯ ꓮ ꓔꓯ ꓕꓲ ꓡꓰ ꓟꓽ ꓓ ꓢꓰꓽ꓿ ꓮ ꓡꓲ ꓥ ꓡꓲ ꓥ ꓢꓲ ꓥ ꓢꓲ ꓒ ꓔꓯ ꓥ ꓠꓲꓹ ꓠꓴ ꓮ ꓡꓲ ꓖꓶ ꓪꓴ-ꓢ ꓠꓲꓹ ꓡ ꓥꓳ ꓬꓲ ꓔꓯ ꓡꓯꓼ ꓙꓱ ꓕꓽ ꓓꓻ ꓪ꓿ ꓥ ꓠꓽ ꓬꓲ ꓔꓯ ꓠꓲꓹ ꓠꓴ ꓟ ꓑꓶꓸ ꓓꓴ ꓥꓪ ꓡꓯꓼ ꓙꓳ ꓕꓱ ꓡꓱ ꓡꓯꓼ ꓙꓳ ꓥꓳ ꓐꓯ ꓕꓽ ꓳ ꓟ ꓠꓬ ꓪꓴ-ꓢ ꓟꓲꓽ ꓙꓬ ꓗꓪ ꓓꓰꓽ ꓒꓵꓽ ꓞꓲ ꓠꓲꓹ ꓕꓲ ꓘꓳ ꓟ ꓥ ꓕꓱ ꓡꓱ ꓩꓴ ꓬꓯꓼ ꓠꓬ ꓮ ꓡꓲ ꓠꓬꓲ ꓟ ꓢꓲ ꓜꓱꓻ ꓡ ꓥ ꓢꓲ ꓪꓴ-ꓢ ꓠꓲ ꓶꓼ ꓤ ꓫꓱꓹ ꓤ ꓟ ꓮ ꓕꓯ ꓢꓲ ꓪꓴꓸ ꓡꓰ ꓔꓯ ꓛꓱ ꓥꓳ ꓡꓳꓸ ꓢꓲ ꓠꓲ ꓬꓰ ꓥꓳ ꓐꓯ ꓠꓽ ꓠꓲ ꓬꓰ-ꓢꓴ ꓠꓽ ꓒꓲ-ꓕꓱ ꓔꓯ ꓠ ꓠꓬꓲ ꓟ ꓡꓰ ꓮ ꓐꓶ ꓠꓴ ꓖꓶ ꓠꓲ ꓙꓽ ꓡꓳ ꓙꓽ ꓡꓳ ꓙꓳ ꓙꓳ ꓕꓽ ꓐꓯ ꓚꓳ ꓐꓳ ꓮ ꓫꓵ ꓠꓲꓹ ꓠꓵ ꓡꓳ ꓖꓶ ꓐꓯ ꓠꓬꓲ ꓡꓰ ꓐꓳ ꓐꓯ ꓟ ꓡꓰ ꓐꓰ ꓠꓲꓹ ꓘꓪ ꓟꓽ ꓫꓸ ꓟ ꓣꓳ ꓔꓯ ꓒꓬꓱꓼ ꓡ꓿ ꓖꓳ ꓠꓬꓲ ꓣꓳ ꓪꓴ-ꓢ ꓔꓯ ꓣꓱꓽ ꓙ ꓕꓯ ꓠꓵ ꓠꓲꓹ ꓗꓪ ꓐꓰ ꓣꓱꓽ ꓙ ꓠꓹ ꓟ ꓠꓬ ꓮ ꓡꓲ ꓥ ꓡꓰ ꓥ ꓞꓲ ꓥꓪ ꓔꓯ ꓢꓯꓸ ꓔꓬ ꓢꓴ ꓢꓴ ꓪꓴ-ꓢ ꓥ꓿ ꓮ ꓡꓲ ꓔ ꓡꓰ ꓔ ꓢꓲ ꓥꓪ ꓪꓴ-ꓢ ꓐꓱ ꓢꓲ ꓒꓽ ꓠꓴ ꓔꓯ ꓠꓲꓹ ꓠꓴ ꓟ ꓑꓶꓸ ꓓꓴ ꓕꓲ ꓣꓳ ꓟ ꓙꓲ ꓙꓲ ꓫꓸ ꓔꓬ ꓐꓷ ꓠꓴ ꓔꓯ ꓦ ꓡꓱ ꓢꓴ ꓔꓬ ꓐꓷ ꓪꓴꓸ ꓡꓰ ꓮ ꓡꓲ ꓥ ꓥ ꓞꓲ ꓬꓰ-ꓢꓴ ꓟꓲ ꓑꓶꓸ ꓓꓴ ꓟꓽ ꓓꓵꓽ ꓙꓽ ꓟ ꓮꓸ ꓫꓵ ꓟꓽ ꓓꓵꓽ ꓙꓽ ꓗꓳ ꓕꓲ ꓡꓯꓼ ꓡꓯꓼ ꓡꓳ ꓡꓳ ꓡꓰ ꓕꓱ ꓡꓱ ꓖꓶ ꓩꓴ ꓗꓷ ꓟ ꓠꓯ ꓪꓴ-ꓢ ꓟꓲꓽ ꓙꓬ ꓗꓪ ꓮꓸ ꓓꓲꓽ ꓒꓵꓽ ꓟ ꓢ ꓗꓪ ꓒꓲꓼ ꓡꓰ ꓟꓽ ꓓ ꓐꓬ ꓡꓰ ꓟꓽ ꓓ ꓟ ꓠꓯꓸꓼ ꓗꓪ ꓟꓲ ꓮꓽ ꓓꓲꓽ ꓣꓳ ꓚꓲꓸ ꓟ ꓟꓲꓽ ꓓꓽ ꓟ ꓕꓲ ꓫꓵꓽ ꓥ ꓐꓷ ꓐꓰ ꓢꓯꓼ ꓖꓶ ꓠꓲꓹ ꓫꓵ ꓥ꓿ ꓖꓳ ꓕꓯ ꓠꓵꓻ ꓠꓲꓹ ꓕꓱ ꓟ ꓠꓬ ꓮꓸ ꓫꓵ ꓪꓴꓸ ꓠꓬꓲ ꓕꓱ ꓠꓬ ꓖꓶ ꓩꓴ ꓗꓷ ꓟ ꓠꓵꓻ ꓠꓲꓹ ꓕꓱ ꓟ ꓮꓸ ꓫꓵ ꓪꓴꓸ ꓠꓬꓲ ꓕꓱ ꓟꓬ ꓒꓵꓽ ꓡ ꓐꓯ ꓕꓯ ꓕꓲ ꓘꓳ ꓡꓱ ꓕꓳ ꓕꓳ ꓶ 13 ꓕꓱ 8 ꓝꓲꓸ ꓐꓰ 13 ꓝꓲꓸ ꓗꓪ ꓡꓳꓸ ꓠꓬꓹ ꓕꓯ ꓠꓵꓻ ꓮꓸ ꓙꓵ ꓕꓯ ꓢꓲ ꓗꓪ ꓙꓵꓻ ꓠꓲꓹ ꓕꓯ ꓢꓲ ꓗꓪ ꓟꓲ ꓠꓵꓻ ꓠꓲꓹ ꓒꓵꓽ꓾ ꓟꓷꓽ ꓠꓷꓹ ꓝꓸ ꓟ ꓕꓯ ꓢꓲ ꓗꓪ ꓟꓲ ꓠꓵꓻ ꓠꓲꓹ ꓒꓵꓽ꓾ ꓥꓳ ꓡꓳꓸ ꓓꓴ ꓕꓯ ꓢꓲ ꓗꓪ ꓟꓲ ꓠꓵꓻ ꓠꓲꓹ ꓒꓵꓽ꓾ ꓢꓷꓸ ꓠꓲꓹ ꓕꓯ ꓢꓲ ꓗꓪ ꓟꓲ ꓠꓵꓻ ꓠꓲꓹ ꓒꓵꓽ꓿ ꓕꓲ ꓘꓳ ꓡꓱ ꓕꓳ 13 ꓕꓱ 13 ꓝꓲꓸ ꓗꓪ ꓐꓯ ꓕꓯ ꓕꓱ ꓟꓬ ꓟ ꓙꓵꓽ ꓠꓬ ꓠꓽ ꓡꓰ ꓥꓳ꓿ ꓢꓷꓸ ꓠꓲꓹ ꓟꓲ ꓣꓱꓽ ꓟ ꓬꓯꓼ ꓗꓷ ꓡꓰ ꓥꓳ꓾ ꓥꓳꓽ ꓫꓵꓽ ꓥꓳꓽ ꓙꓽ ꓟꓲ ꓠꓽ ꓡꓰ ꓥꓳ꓾ ꓟꓷꓽ ꓠꓷꓹ ꓝꓸ ꓟ ꓟꓲ ꓖꓳ ꓡꓰ ꓥꓳ꓾ ꓥꓳ ꓡꓳꓸ ꓓꓴ ꓟꓲ ꓖꓳ ꓡꓰ ꓥꓳ꓾ ꓙꓵꓻ ꓠꓲꓹ ꓟꓲ ꓟꓽ ꓙꓳ ꓗꓷ ꓡꓰ ꓥꓳ꓿ ꓖꓳ ꓡꓱ ꓥ ꓟꓲ ꓮ ꓕꓯ ꓡꓰ ꓠꓽ ꓬꓲ ꓟꓽ ꓗꓴꓸ ꓟ ꓠꓽ ꓠꓵꓻ ꓠꓲꓹ ꓥ ꓡꓳ꓿ ꓪꓴ-ꓢ ꓗꓴꓷꓼ ꓠꓬ ꓠꓵꓻ ꓠꓲꓹ ꓗꓴꓷꓼ ꓕꓱ ꓟ ꓔꓯ ꓓꓵꓽ ꓙꓽ ꓛꓲ ꓡ ꓔꓯ ꓙꓬꓽ ꓣꓳ ꓬꓲ ꓣꓱꓽ ꓣꓱꓽ ꓔꓬ ꓓꓴ ꓟ ꓔꓯ ꓒꓱ ꓔꓬ ꓓꓴ ꓟ ꓔꓯ ꓠꓴ ꓙꓲ ꓙꓲ ꓠ ꓗꓹ ꓠꓬꓲ ꓬꓲ ꓔꓲ ꓫꓬ ꓠꓬꓲ ꓠꓬꓲ ꓢꓴ ꓟ ꓮꓽ ꓘꓶꓸ ꓑꓲꓽ ꓡꓳ ꓩꓴ ꓠꓲ ꓟꓵ ꓢꓱꓽ ꓥ꓿ ꓠꓴ ꓠꓲ ꓜꓱꓽ ꓠꓲ ꓥ ꓠꓲ ꓜꓱꓽ ꓠꓲ ꓙꓬꓽ ꓣꓳ ꓟ ꓕꓱ ꓡꓰ ꓕꓲ ꓒꓱ ꓒꓱ ꓔꓯ ꓔ ꓬꓲ ꓔꓲ ꓫꓬ ꓟ ꓗꓷ ꓞꓹ ꓝꓲ ꓟ ꓔꓯ ꓐꓯ ꓗꓷ ꓪꓴꓸ ꓢꓰꓼ ꓡ ꓥꓳ ꓔꓯ ꓮ ꓕꓯ ꓟ ꓫꓵꓻ ꓥꓪ ꓥ ꓔꓯ ꓕꓲ ꓠꓬꓲ ꓕꓲ ꓠꓬꓲ ꓜꓱꓽ ꓛꓲ ꓐꓯ ꓠꓴ ꓟ ꓠꓲ ꓜꓲ ꓠꓲ ꓟꓽ ꓧꓳꓹ ꓡꓰ ꓐꓯ ꓛꓲ ꓶꓻ ꓠꓲ ꓙꓬꓽ ꓣꓳ ꓒꓱ ꓟ ꓕꓱ ꓡꓱ ꓔ ꓐꓷ꓿ ꓠꓬꓲꓸ ꓟꓲ ꓠꓵꓻ ꓠꓲꓹ ꓒꓱ ꓟꓴꓽ ꓗꓪ ꓡꓳ ꓒꓱ ꓪꓴ-ꓢ ꓤ ꓠꓱ ꓐꓴ ꓠꓬ ꓧꓪꓽ ꓒꓴ ꓧꓪꓽ ꓠꓯ ꓮꓽ ꓙꓵ ꓡꓱꓸ ꓠꓬ ꓙꓲ-ꓢꓴ ꓬꓲ ꓗꓳ ꓓꓱꓽ ꓗꓪ ꓟ ꓟꓴꓽ ꓗꓪ ꓬꓲ ꓦꓲ ꓗꓪ ꓔꓬ ꓕꓽ ꓥ ꓠꓵꓻ ꓠꓲꓹ ꓟ ꓠꓴ ꓔꓯ ꓖꓶ꓿ ꓠꓴ ꓟꓽ ꓕꓱ ꓡꓱ ꓠꓵꓻ ꓠꓲꓹ ꓟ ꓕꓱ ꓡꓱ ꓖꓶ꓿ ꓬꓲ ꓡꓰ ꓣꓳ ꓔꓯ ꓠꓵꓻ ꓠꓲꓹ ꓖꓶ꓿ ꓠꓵꓻ ꓠꓲꓹ ꓡꓰ ꓖꓶ ꓡꓯꓽ ꓘꓳ ꓕꓱ ꓡꓱ ꓐꓰ ꓕꓲ ꓠꓲꓹ ꓕꓲ ꓪꓺꓼ ꓗꓷ ꓬꓰ ꓓꓴ ꓵ ꓠꓱ ꓐꓯ ꓓꓴ ꓟꓽ ꓙꓳ꓾ ꓧꓶꓽ ꓡꓶꓽ ꓐꓯ ꓓꓴ ꓟꓽ ꓙꓳ꓾ ꓮꓸ ꓫꓵ ꓐꓯ ꓓꓴ ꓟꓽ ꓙꓳ꓿ ꓥꓳ ꓡꓯ ꓠꓬꓲꓸ ꓟꓲ ꓣꓳ ꓮꓽ ꓘꓶꓸ ꓠꓵꓻ ꓠꓲꓹ ꓙꓳˍ ꓢꓴ ꓟ ꓔꓯ ꓣꓳ ꓡꓳꓸ ꓠꓬꓹ ꓕꓯ ꓠꓵꓻ ꓮꓽ ꓘꓶꓸ ꓠꓲꓹ ꓠꓵˍ ꓢꓴ ꓟ ꓔꓯ ꓣꓳ ꓬꓲ ꓠꓲ ꓕꓲ ꓧꓪꓹ ꓧꓪ ꓣꓳ ꓔꓯ ꓮꓽ ꓘꓶꓸ ꓗꓹ ꓟ ꓛꓲ ꓠ ꓬꓲ ꓡ ꓖꓶ ꓠꓲ ꓣꓳ ꓟꓽ ꓠꓲꓹ ꓢꓲ ꓡꓯ ꓥ꓿ ꓮꓽ ꓘꓶꓸ ꓠꓲꓹ ꓠꓵˍ ꓢꓴ ꓣꓳ ꓟ ꓔꓯ ꓟꓽ ꓠꓲꓹ ꓢꓲ꓿ ꓖꓳ ꓥ ꓟꓲ ꓖꓼ ꓠꓲꓹ ꓠꓵ ꓟꓽ ꓠꓲꓹ ꓠꓵˍ ꓔ ꓢꓴ ꓟ ꓔꓯ ꓠꓽ ꓡꓯꓼ ꓧꓹ ꓡꓯꓽ ꓘꓳ ꓠꓲꓹ ꓫꓵ ꓠꓬꓲ ꓔꓶ ꓡꓯꓽ ꓘꓳ ꓠꓲꓹ ꓫꓵ ꓠꓬꓲ ꓕꓲ ꓔ ꓥꓳ ꓡꓯ ꓥ꓿ ꓥꓳ ꓟ ꓐꓰ ꓕꓲ ꓡꓰ ꓪꓴ-ꓢ ꓬꓲ ꓗꓴꓷꓼ ꓗꓪ ꓠꓬ ꓠꓵꓻ ꓠꓲꓹ ꓪꓴ-ꓢ ꓠꓵꓻ ꓠꓲꓹ ꓕꓱ ꓟ ꓓꓰꓽ ꓣꓳ ꓚꓲ ꓥ꓿ ꓪ ꓡꓰ ꓥ ꓟ ꓑꓶꓸ ꓓꓴ ꓠꓬꓲꓸ ꓟꓲ ꓣꓳ ꓔꓯ ꓟꓲ ꓠꓯ ꓗꓪ ꓢꓯꓸ ꓕꓯ ꓢ ꓟ ꓥ ꓟꓲ ꓕꓱ ꓡꓱ ꓣꓳ ꓚꓲ ꓟ ꓠꓬ ꓪꓴ-ꓢ ꓠꓵꓻ ꓠꓲꓹ ꓕꓱ ꓟ ꓠꓴ ꓪꓽ ꓠꓯꓸꓼ ꓗꓪ ꓕꓱ ꓡꓱ ꓪꓴꓽ ꓡ ꓟꓴ ꓡ ꓝꓲ ꓟꓬꓽ ꓡ ꓐꓶꓹ ꓡ ꓝꓲ ꓐꓯˍ ꓟ ꓪꓴ-ꓢ ꓠꓬ ꓕꓱ ꓡꓱ ꓠ ꓠꓬꓲꓸ ꓫꓬꓹ ꓐꓷ꓿ ꓒꓲ-ꓕꓱ ꓕꓯ ꓢ ꓧꓪ ꓠ ꓠꓬꓲ ꓥ ꓟꓲ ꓩꓴ-ꓡꓲ-ꓳ ꓟ ꓙꓳ ꓙꓳ ꓒꓳꓹ ꓖꓶ ꓠꓬꓹ ꓓꓽ ꓠꓲ ꓮꓽ ꓖꓹ ꓒꓯꓼ ꓟ ꓟꓽ ꓒꓳꓹ ꓖꓶ ꓡ ꓕꓽ ꓬꓰ-ꓢꓴ ꓡꓲ ꓠꓲꓹ ꓘꓪ ꓟꓽ ꓫꓵ ꓫꓵ ꓕꓱ ꓗꓷ ꓬꓯꓼ ꓓꓴ ꓟ ꓥꓳ꓿ ꓠꓬꓲꓸ ꓟꓲ ꓣꓳ ꓠꓽ ꓠꓲ ꓕꓱ ꓡꓱ ꓢꓳ ꓟꓶ ꓡꓰ ꓕꓯ ꓣꓳ ꓥ ꓟꓲ ꓪꓴ-ꓢ ꓠꓵꓻ ꓠꓲꓹ ꓑꓶꓸ ꓓꓴ ꓥꓪ ꓡꓰ ꓪꓴ-ꓢ ꓠꓵꓻ ꓠꓲꓹ ꓘꓳ ꓣꓴ ꓟꓶ ꓥꓪ ꓖꓶ ꓠꓲ ꓥꓪ ꓗꓪ ꓙꓳ ꓖꓶ ꓪꓴ-ꓢ ꓠꓵꓻ ꓠꓲꓹ ꓕꓱ ꓟ ꓓꓳ ꓙꓲ ꓞ ꓝꓱꓹ ꓡ ꓠꓹ ꓟ ꓞꓳ ꓤ ꓠꓵꓻ ꓠꓲꓹ ꓟ ꓔꓯ ꓟꓽ ꓥꓳ ꓡꓳꓸ ꓗꓹꓳ꓿ ꓖꓳ ꓡꓱ ꓥ ꓟꓲ ꓪꓴ-ꓢ ꓬꓲ ꓶꓼ ꓤ ꓫꓱꓹ ꓤ ꓐꓰ ꓖꓳ ꓡꓱ ꓙꓳ ꓥꓳ ꓢꓯ꓿ ꓮ ꓡꓲ ꓕꓲ ꓫꓵꓽ ꓫꓵꓽ ꓗꓪ ꓣꓳ ꓠꓲꓹ ꓟ ꓓꓵꓽ ꓙ ꓟ ꓗꓪ ꓠꓬ ꓪꓴ-ꓢ ꓠꓵꓻ ꓠꓲꓹ ꓠꓯꓸꓼ ꓗꓪ ꓢꓯꓸ ꓔꓬ ꓢꓴ ꓣꓳ ꓬꓰ ꓡꓯ꓿ ꓠꓬꓲꓸ ꓟꓲ ꓠꓵꓻ ꓠꓲꓹ ꓠꓲ ꓢ ꓫꓵꓽ ꓙꓳ ꓥ꓿ ꓮ ꓡꓲ ꓥ ꓟꓲ ꓥꓪ ꓡꓰ ꓥꓳ ꓐꓯˍ ꓟ ꓕꓱ ꓟ ꓠꓽ ꓠꓲ ꓮ ꓡꓲ ꓖꓶ ꓦꓯꓸ ꓠꓲꓹ ꓙꓵꓽˍ ꓟ ꓢꓳ ꓙꓳˍ ꓟ ꓔꓯ ꓠꓬ ꓢꓶꓽ ꓠꓹ ꓟ ꓠꓲꓹ ꓘꓪꓽ ꓟꓽ ꓫꓸ ꓟ ꓠꓬ ꓢ-ꓓꓯ ꓗꓪ ꓐꓰ ꓡꓻ ꓫꓵꓽ ꓥ꓿ ꓕꓱ ꓡꓱ ꓫꓵꓽ ꓣꓳ ꓙꓳ ꓟ ꓪꓴ-ꓢ ꓤ ꓠꓱ ꓠꓯꓸꓼ ꓗꓪ ꓕꓽ ꓙꓳ ꓝꓲ꓿ ꓮ ꓡꓲ ꓥ ꓟꓲ ꓣꓳ ꓠꓽ ꓪꓴ-ꓢ ꓤ ꓠꓱ ꓠꓽ ꓚꓲ ꓛꓬ ꓔꓯˍ ꓡꓰ ꓐꓰ ꓛꓳ ꓒꓯꓹ ꓔꓯ ꓡꓱꓸ ꓓꓵꓽ ꓙꓽ ꓢꓲ ꓪꓴ-ꓢ ꓬꓲ ꓠꓵ ꓠꓲꓹ ꓠꓯꓸꓼ ꓗꓪ ꓣꓳ ꓔꓯ ꓕꓲ ꓠꓬꓲ ꓡꓰ ꓕꓲ ꓠꓬꓲ ꓪꓴ-ꓢ ꓗꓪ ꓐꓰ ꓪꓴꓽ ꓡ ꓝꓲ ꓡꓯ ꓐꓰ ꓢꓯꓼ ꓖꓶˍ ꓟ ꓔꓲ ꓗꓪ ꓥꓳ꓿ ꓐꓹ ꓐ ꓪꓴ-ꓢ ꓳ꓾ ꓠꓴ ꓔꓯ ꓫꓸ ꓟꓳ ꓐꓯ ꓖꓴ ꓟꓽ ꓓ꓿ ꓠꓬꓲꓸ ꓟꓲ ꓠꓴ ꓠꓵ ꓠꓲꓹ ꓕꓱ ꓟ ꓠꓯꓸꓼ ꓗꓪ ꓥꓪ ꓠꓴꓽ ꓢꓳ ꓣꓴ ꓟꓶ ꓗꓸ ꓕꓯ ꓠꓵ ꓠꓲꓹ ꓠꓬ ꓢ ꓫꓵꓽ ꓥꓪ ꓠꓴꓽ ꓟꓲ ꓠꓯ ꓞꓳ ꓤ ꓠꓯꓸꓼ ꓗꓪ ꓔꓳꓹ ꓜꓳꓽˍ ꓐꓷ꓿ ꓖꓳ ꓡꓱ ꓥ ꓟꓲ ꓢ-ꓓꓯ ꓠꓵ ꓠꓲꓹˍ ꓟꓲ ꓣꓱꓽ ꓟ ꓬꓯꓼ꓾ ꓞꓳ ꓤ ꓠꓵ ꓠꓲꓹˍ ꓟꓲ ꓟꓽ ꓥ ꓢꓰꓽ꓿ ꓐꓹ ꓐ ꓪꓴ-ꓢ ꓠꓴ ꓠꓵ ꓠꓲꓹ ꓓꓽ ꓟ ꓠꓬ ꓖꓶ ꓩꓴ ꓗꓷˍ ꓟ ꓠꓵ ꓠꓲꓹ ꓥ ꓢꓲ ꓕꓱ ꓟ ꓔꓯ ꓠꓴ ꓟꓲꓽ ꓙꓬ ꓗꓪ ꓕꓲ ꓞꓲꓼ ꓕꓲ ꓑ ꓟꓲ ꓐꓬ ꓡꓰ ꓟꓽ ꓓ ꓟ ꓠꓱꓸ ꓐꓯꓼ ꓟ ꓮꓸ ꓫꓵ ꓟꓽ ꓙꓳ ꓗꓷ ꓡꓰ ꓥ ꓟꓲ ꓠꓵ ꓠꓲꓹ ꓕꓱ ꓟ ꓠꓽ ꓮ ꓕꓯˍ ꓟꓲ ꓠꓴ ꓙꓳ ꓔ ꓑꓳꓸ ꓙꓳ ꓔꓬ ꓟ ꓠꓵ ꓠꓲꓹ ꓥ ꓐꓷ꓿ ꓖꓳ ꓡꓱ ꓥ ꓟ ꓑꓶꓸ ꓓꓴ ꓥꓪ ꓠꓴꓽ ꓠ ꓠꓹ ꓟꓶ ꓢꓴ ꓮꓽ ꓙꓵ ꓥ ꓟꓲ ꓠꓵ ꓠꓲꓹ ꓕꓱ ꓟ ꓠꓯꓸꓼ ꓗꓪ ꓥꓪ ꓠꓴꓽ ꓠꓯꓸꓼ ꓗꓪ ꓕꓲ ꓠꓬꓲ ꓡꓰ ꓕꓲ ꓠꓬꓲ ꓟꓬꓽ ꓠꓬꓲ ꓪꓴꓽ ꓡ ꓠꓹ ꓟ꓾ ꓟꓬꓽ ꓠꓬꓲ ꓐꓲ ꓡ ꓠꓹ ꓟ ꓥꓪ ꓠꓴꓽ ꓚꓲꓸ ꓛꓬ ꓢꓯꓼ ꓪꓽ ꓠꓬ ꓟꓽ ꓙꓳˍ ꓟ꓿ ꓖꓳ ꓡꓱ ꓠꓬꓲ ꓠꓴ ꓢꓲꓽ ꓫꓬ ꓟ ꓥꓪ ꓠꓴꓽ ꓕꓲ ꓣꓳ ꓡꓰ ꓕꓲ ꓣꓳ ꓠꓲꓹ ꓟ ꓠꓯꓸꓼ ꓗꓪ ꓢꓯꓼ ꓖꓶ ꓡ ꓢꓲ ꓠꓬꓲ ꓮ ꓡꓲ ꓥ ꓟꓲ ꓢꓲ ꓒꓽ ꓠꓴ ꓔꓯ ꓠꓲꓹ ꓠꓵˍ ꓟ ꓠꓲꓹ ꓟ ꓠꓴ ꓗꓪ ꓐꓰ ꓡꓻˍ ꓟ ꓖꓶ ꓩꓴ ꓗꓷˍ ꓟ ꓠꓵ ꓠꓲꓹ ꓕꓱ ꓟ ꓠꓬ ꓪꓺꓼ ꓜꓲ ꓪꓺꓼ ꓜꓲ ꓪꓴꓽ ꓡ ꓠꓹ ꓟ ꓠꓴ ꓟꓲꓽ ꓠꓬ ꓠꓴ ꓬꓰ ꓙ ꓡꓯ꓿ ꓑ ꓙꓽ ꓟꓶ ꓡꓰˍ ꓟ ꓮꓽ ꓙꓵ ꓔꓯ ꓠꓴ ꓢꓲꓽ ꓫꓬ ꓟ ꓦ ꓡꓰ ꓜꓽ ꓟ ꓢꓶꓽ ꓔꓶ ꓗꓷ ꓢꓲ ꓣꓱꓻ ꓡ ꓟ ꓡꓰ ꓐꓰ ꓠꓴ ꓤ ꓠꓴ ꓠꓵ ꓠꓴ ꓮꓸ ꓣꓳ ꓤ ꓐꓴ ꓠꓲꓹ ꓟ ꓠꓯꓸꓼ ꓗꓪ ꓣꓱꓻ ꓡ ꓪꓴꓽ ꓡ ꓟꓴ ꓡ ꓝꓲ꓿ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿